ꓮꓽ ꓙꓵ ꓢꓴ ꓧꓪ ꓧꓪ ꓣꓳ ꓝꓮꓲ ꓟꓳꓻ ꓡꓯꓽ ꓘꓳ ꓪ ꓠꓬꓲ ꓪꓴ-ꓢ ꓔꓯ ꓫꓸ ꓟꓳ꓿ ꓠꓬꓲꓸ ꓠꓬꓲ ꓢꓲ ꓒꓽ ꓬꓲꓼ ꓠꓬꓲ ꓕꓲ ꓕꓲ ꓠꓬꓲ ꓕꓲ ꓕꓲ ꓙꓲ ꓗꓪ ꓣꓳ ꓙꓬ ꓡꓯꓽ ꓘꓳ ꓠꓲꓹ ꓫꓵ ꓟ ꓟꓸ ꓟꓲ ꓠꓬ ꓟꓳ-ꓫꓲ ꓐꓰ ꓬꓳ-ꓫꓴ ꓐꓯˍ ꓟ ꓟꓸ ꓟꓲ ꓬꓲ ꓕꓲ ꓟꓴꓽ ꓗꓪ ꓐꓰ ꓥꓳ꓿ ꓢꓲꓽ ꓫꓬ ꓕꓳ ꓗꓪ ꓡꓳꓸ ꓠꓬꓲ ꓔꓯ ꓟꓳ-ꓫꓲ ꓕꓲ ꓪꓽ ꓠꓬ ꓪꓴ-ꓢ ꓬꓲ ꓪꓽ ꓠꓬꓲˍ ꓟ ꓙꓳ ꓢꓴ꓾ ꓪꓽ ꓠꓬꓲˍ ꓟ ꓟꓲꓽ ꓬꓰ ꓢꓴ꓾ ꓓꓵꓽ ꓙꓽ ꓟꓶˍ ꓟ ꓟꓲꓽ ꓬꓰ ꓢꓴ꓾ ꓬꓲ-ꓙꓲ ꓟꓵꓽ ꓗꓪ ꓢꓷꓸ ꓡꓰ ꓓꓴ ꓬꓲ ꓫꓵꓽ ꓬꓲ ꓙꓰꓽ ꓬꓰ ꓢꓴ ꓕꓲ ꓣꓳ ꓥ ꓟ ꓔꓯ ꓣꓳ ꓡꓳꓸ ꓟꓳˍ ꓡꓳ꓿ ꓬꓲ-ꓢꓷ-ꓡꓰ ꓐꓴ ꓔꓯ ꓚꓳ ꓑꓸ ꓬꓰ ꓔꓬ ꓟ ꓗꓪ ꓐꓰ ꓧꓳꓽ ꓓꓳ ꓡ ꓢꓴ꓾ ꓪꓴ-ꓢ ꓡꓰ ꓙ ꓟꓳ ꓔ ꓟ ꓟꓵꓽ ꓗꓪ ꓧꓳꓽ ꓙꓰ ꓠꓹ ꓟ ꓢꓯꓼ ꓕꓵꓼ ꓢꓴ ꓕꓲ ꓪꓽ ꓥ ꓟ ꓔꓯ ꓣꓳ ꓡꓳꓸ ꓟꓳˍ ꓡꓳ꓿ ꓖꓳ ꓕꓯ ꓬꓲ ꓔꓯ ꓣꓱꓽ ꓙ ꓢꓴˍ ꓟꓲ ꓕꓲ ꓪꓽ ꓙꓳ꓿ ꓬꓲ ꓔꓯ ꓣꓱꓽ ꓙ ꓢꓴ ꓖꓳ ꓕꓲ ꓪꓽ ꓠꓬ ꓬꓳ-ꓫꓴ ꓕꓱ ꓡꓱ ꓐꓯ ꓔ ꓥ꓿ ꓟꓳ-ꓫꓲ ꓠꓬ ꓬꓲ-ꓢꓷ-ꓡꓰ ꓐꓴ ꓔꓯ ꓬꓲ-ꓙꓲ ꓟꓵꓽ ꓗꓪ ꓐꓰ ꓧꓳꓽ ꓓꓳ ꓙꓰ ꓠꓹ ꓟ ꓢꓯꓼ ꓕꓵꓼˍ ꓕꓯ 80 ꓘꓳꓼ ꓙꓳˍ ꓫꓵꓽ ꓥ ꓥ꓿ ꓥꓪ ꓕꓯꓽ ꓢꓲ ꓟꓳˍ ꓥꓳ ꓥ꓿ ꓬꓳ-ꓫꓴ ꓔꓯ ꓟꓳꓸ ꓐꓯˍ ꓠꓬ ꓮꓽ ꓡ 40 ꓘꓳꓼ ꓛꓲ ꓙꓳ ꓠ ꓗꓹ ꓥ꓿ ꓬꓳ-ꓫꓴ ꓔꓯ ꓠꓬ ꓜꓽ ꓖꓴ ꓡꓯꓸ ꓕꓱ ꓡꓱ ꓐꓯ ꓔ ꓬꓯꓼ ꓠꓬꓲ ꓖꓳ ꓟ ꓗꓪ꓿ ꓖꓳ ꓡꓱ ꓥ ꓟꓲ ꓬꓳ-ꓫꓴ ꓥ ꓟꓲ ꓟꓳ-ꓫꓲ ꓔꓯ ꓣꓱꓽ ꓙˍ ꓟ ꓗꓪ ꓮꓽ ꓘꓶꓸ ꓠꓲꓹ ꓒꓵꓽ ꓠꓲꓹ ꓡꓱ ꓢꓴ꓾ ꓙꓲ ꓠꓲꓹ ꓗꓪˍ ꓟꓲ ꓮꓽ ꓘꓶꓸ ꓕꓶꓻ ꓢꓴ꓾ ꓟꓯꓼ ꓓꓶꓽ ꓡꓯꓽ ꓘꓳˍ ꓟ ꓗꓪ ꓮꓽ ꓘꓶꓸ ꓓꓻ ꓢꓴ ꓕꓱ ꓡꓱ ꓗꓹ ꓥ ꓥ꓿ ꓕꓱ ꓡꓱ ꓗꓹ ꓟ ꓔꓯ ꓣꓳ ꓡꓳꓸ ꓟꓳˍ ꓡꓳ꓿ ꓟꓳ-ꓫꓲ ꓦꓵꓻ ꓡ ꓟ ꓦꓬꓼ ꓠꓬꓲ ꓗꓪ ꓐꓯˍ ꓕꓯ ꓬꓲ-ꓢꓷ-ꓡꓰ ꓐꓴ ꓠꓬ ꓚꓳ ꓑꓸ ꓣꓱꓽ ꓔꓬ ꓟ ꓦꓬꓼ ꓠꓬꓲ ꓥ꓿ ꓚꓳ ꓑꓸ ꓣꓱꓽ ꓔꓬ ꓟ ꓦꓬꓼ ꓠꓬꓲ ꓥ ꓟ ꓡꓰ ꓟꓽ ꓞꓲ ꓞꓳ ꓑ ꓙꓽ ꓦꓵꓻ ꓡ ꓠꓬ ꓢꓰꓼ ꓩꓴ ꓗꓷ ꓕꓱ ꓡꓱ ꓐꓯ ꓔ ꓥ ꓥ꓿ ꓩ-ꓣꓳ ꓪ ꓔꓲ ꓡꓰ ꓖꓳ ꓡꓱ ꓐꓯ ꓫꓵ ꓤ ꓟꓶ ꓤ ꓦꓵꓻ ꓡ ꓠꓬ ꓢꓯꓸ ꓔꓬ ꓝꓲ꓾ ꓞꓳ ꓑ ꓙꓽ ꓦꓵꓻ ꓡ ꓠꓬ ꓢꓰꓼ ꓩꓴ ꓗꓷ ꓥ ꓠꓬ ꓮ ꓙꓵ ꓗꓪ ꓡꓳ ꓩꓴ ꓗꓷ ꓕꓱ ꓡꓱ ꓐꓯ ꓫꓵ꓿ ꓠꓬꓲꓸ ꓠꓬꓲ ꓟ ꓦꓬꓼ ꓠꓬꓲ ꓗꓪ ꓠꓲ ꓡꓳ ꓠꓯ ꓬꓰ ꓘꓶꓽ ꓗꓪ ꓡꓳꓸ ꓠꓬꓲ ꓕꓯ ꓤ ꓟꓶ ꓤ ꓐꓴ ꓤ ꓠꓱ ꓦꓵꓻ ꓖꓴ ꓮ ꓗꓪ ꓚꓬꓴ ꓫꓬꓹ ꓓꓳ ꓫꓵꓽ ꓠꓬꓹ ꓖꓴ ꓕꓱ ꓡꓱ ꓬꓲ ꓝꓮꓲ ꓕꓲ ꓬꓲ ꓝꓮꓲ ꓙꓳ ꓥ ꓥ꓿ ꓮꓽ ꓟꓯꓹ ꓣꓳ ꓦꓵꓻ ꓡ ꓟꓲ ꓕꓲ ꓣꓳ ꓕꓲ ꓟ ꓗꓪ ꓠꓬꓲꓸ ꓠꓸ ꓢꓲ ꓤ ꓠꓱ ꓦꓵꓻ ꓢꓴ ꓮ ꓕꓯ ꓪꓽ ꓔꓯ ꓤ ꓠꓱ ꓖꓳ ꓖꓶ ꓢꓴˍ ꓟꓲ ꓬꓲ ꓙꓲꓽ ꓟ ꓠꓬꓲꓽ ꓣꓳ ꓕꓱ ꓡꓱ ꓙꓳˍ ꓥ ꓥ꓿ ꓮ ꓕꓯ ꓖꓳ ꓠꓬꓲꓽ ꓣꓳ ꓟ ꓠꓬ ꓬꓲ ꓙꓲꓽ ꓪ ꓔꓲ ꓕꓵꓼ ꓪ ꓔꓯ ꓟꓽ ꓛꓳ ꓪꓴꓸ ꓣꓳ ꓥ꓿ ꓮꓸ ꓫꓵ ꓑꓶꓸ ꓓꓴ ꓥ ꓐꓯˍ ꓕꓯ ꓞꓳ ꓑ ꓙꓽ ꓦꓵꓻ ꓡ ꓶ ꓢꓯꓸ ꓔꓬ ꓝꓲˍ ꓫꓵꓽ꓿ ꓕꓱ ꓠꓬꓲꓽ ꓣꓳ ꓟ ꓠꓬ ꓪꓴ-ꓢ ꓔꓯ ꓙꓳ ꓒꓵꓽ ꓢꓴ ꓥ ꓕꓱ ꓡꓱ ꓐꓯ ꓔ ꓫꓵꓽ꓿ ꓬꓲ-ꓢꓷ-ꓡꓰ ꓡ ꓞꓳ ꓠꓬ ꓟꓽ ꓥ꓿ ꓖꓳ ꓡꓱ ꓟꓲ ꓬꓲ-ꓢꓷ-ꓡꓰ ꓤ ꓠꓱ ꓦꓵꓻ ꓡ ꓕꓯ ꓬꓲꓻ ꓙ ꓢꓴ ꓕꓱ ꓠꓬꓲꓽ ꓣꓳ ꓟ ꓤ ꓠꓱ ꓤ ꓐꓴ ꓔꓯ ꓟꓽ ꓢꓰꓼ ꓗꓷ꓾ ꓞꓳ ꓑ ꓤ ꓐꓴ ꓦꓵꓻ ꓡ ꓟꓲ ꓟꓽ ꓢꓰꓼ ꓗꓷ꓿ ꓖꓳ ꓡꓱ ꓠꓬꓲ ꓢꓰꓼ ꓗꓷ ꓠꓹ ꓟ ꓙꓲꓽ ꓪ ꓕꓱ ꓡꓱ ꓙꓳˍ ꓟ ꓦꓬꓼ ꓠꓬꓲ ꓗꓪ꓾ ꓕꓵꓼ ꓪ ꓙꓳˍ ꓟ ꓦꓬꓼ ꓠꓬꓲ ꓗꓪ ꓟꓳ-ꓫꓲˍ ꓟꓲ ꓦꓵꓻ ꓡꓳ꓿ ꓟꓳ-ꓫꓲ ꓦꓵꓻ ꓡ ꓕꓯ ꓟꓽ ꓢꓰꓼ ꓗꓷ꓿ ꓬꓲ ꓟꓹ ꓟ ꓡꓰ ꓦ ꓐ ꓢ ꓟ ꓦꓲ ꓗꓪ ꓫꓬ ꓚꓰ ꓗꓷ ꓔ ꓥ ꓓꓴ꓿ ꓤ ꓠꓱ ꓦꓵꓻ ꓙ ꓢꓴ ꓕꓱ ꓠꓬꓲꓽ ꓪꓽ ꓟ ꓟꓲ ꓢꓷꓸ ꓥꓳ꓿ ꓖꓳ ꓡꓱˍ ꓟꓲ ꓪ ꓔꓲ ꓒ ꓡꓰ ꓠ ꓠꓬꓲ ꓡ ꓕꓯ ꓠꓬ ꓬꓲ-ꓢꓷ-ꓡꓰ ꓐꓴ ꓤ ꓟꓶ ꓤ ꓠꓬ ꓣꓳ ꓬꓲ-ꓙꓲ ꓤ ꓟꓶ ꓤ ꓐꓴ ꓔꓯ ꓟꓽ ꓫꓱꓸ꓿ ꓥꓪ ꓠꓴꓽ ꓦꓵꓻ ꓙ ꓠꓹ ꓟ ꓬꓰ ꓙ ꓠꓹ ꓟ ꓙꓰ ꓕꓯ ꓥꓪ ꓠꓴꓽ ꓟꓽ ꓙꓰ ꓕꓯ ꓡꓰ ꓪꓽ ꓠꓬ ꓦꓵꓻ ꓟꓶ ꓡꓰꓳ ꓕꓱ ꓡꓱ ꓐꓯ ꓫꓵ꓿ ꓕꓱ ꓡꓱ ꓐꓯ ꓟ ꓑꓶꓸ ꓓꓴ ꓤ ꓟꓶ ꓤ ꓕꓱ ꓠꓬꓲꓽ ꓣꓳ ꓔꓯ ꓟꓲ ꓪꓴ-ꓢ ꓠꓬ ꓙꓽ ꓗꓴ ꓠꓲꓹ ꓟꓳꓸ ꓖꓶ ꓢꓲ ꓠꓬꓲ ꓢꓪꓸ ꓠꓬ ꓕꓯ ꓤ ꓟꓶ ꓡꓯꓸ ꓠꓬꓲꓽ ꓣꓳ ꓥ ꓟ ꓔꓯ ꓫꓱꓸ ꓥ꓿ ꓪꓴ-ꓢ ꓔꓯ ꓙꓳ ꓒꓵꓽ ꓗꓴꓸ ꓬꓲ-ꓢꓷ-ꓡꓰ ꓡ ꓞꓳ ꓔꓯˍ ꓟꓲ ꓕꓱ ꓡꓱ ꓬꓰ ꓙ ꓗꓴˍ ꓟ ꓑꓶꓸ ꓓꓴ ꓬꓲ ꓪꓽ ꓠꓬꓲꓽ ꓣꓳ ꓔꓯˍ ꓟꓲ ꓦꓲ ꓙꓳ ꓗꓪ ꓙꓳ ꓡꓰ ꓝꓲꓳ ꓕꓱ ꓡꓱ ꓐꓯ ꓔ ꓥ ꓥ꓿ ꓮ ꓕꓯ ꓟꓳ-ꓫꓲ ꓦ ꓐ ꓢ ꓟ ꓖꓳ ꓑꓳꓸ ꓠꓬ ꓚꓵ ꓔ ꓟꓽ ꓠꓳ꓾ ꓚꓵ ꓔ ꓟꓽ ꓠ ꓠꓬꓲ ꓖꓶ ꓐ ꓐꓯ ꓤ ꓠꓱ ꓗꓷ ꓓꓴ ꓕꓲ ꓟ ꓥ ꓶꓻ ꓢꓲ ꓠꓬꓲ ꓖꓳ ꓟ ꓬꓲ ꓘꓴꓽ ꓗꓪ ꓗꓷ ꓢꓲ ꓠꓯ ꓬꓲ ꓘꓶꓽ ꓗꓪ ꓑꓴ ꓗꓷ ꓕꓯ ꓠꓬ ꓖꓪ ꓗꓷ ꓔ ꓕꓯ ꓬꓲ ꓮꓽ ꓙꓵ ꓠꓬ ꓡꓳꓸ ꓠꓬ ꓔꓬ ꓩ-ꓣꓳ ꓮꓸ ꓟꓲꓽ ꓗꓳ ꓓꓱ ꓞꓲꓽ ꓠꓹ ꓟ ꓡ ꓕꓯ ꓤ ꓠꓱ ꓗꓷ ꓔ ꓟ ꓖꓶ ꓐ ꓖꓳ ꓟ ꓔꓯ ꓟꓳꓻ ꓡꓰꓳ ꓓꓴ꓿ ꓒꓴ ꓢꓲ ꓡꓳꓸ ꓠꓬꓲ ꓗꓷ ꓕꓯ ꓞꓳ ꓫꓵꓽ ꓤ ꓕꓲ ꓣꓳ ꓤ ꓠꓱ ꓤ ꓕꓲ ꓣꓳ ꓔꓬ ꓟ ꓔꓯ ꓟꓳꓻ ꓡꓰ ꓟ ꓑꓶꓸ ꓓꓴ ꓤ ꓠꓱ ꓤ ꓖꓳ ꓟ ꓟꓲ ꓥꓴ ꓔꓬ ꓠꓬꓲ ꓮꓽ ꓘꓶꓸ ꓫꓱꓹ ꓤ ꓢꓲ ꓠꓬꓲ ꓕꓱ ꓟ ꓠꓬ ꓬꓲ-ꓢꓷ-ꓡꓰ ꓤ ꓠꓱ ꓥꓳ ꓐꓯˍ ꓟ ꓬꓲ ꓢꓷꓸ ꓢꓷꓸ ꓥ ꓟꓲ ꓬꓲ ꓖꓳ ꓟ ꓧꓳꓽ ꓔꓯꓹ ꓡ ꓢꓲ ꓠꓬꓲ ꓬꓲ ꓚꓲ ꓛꓬ ꓤ ꓠꓱ ꓕꓱ ꓡꓱ ꓬꓰ ꓗꓷ ꓥ ꓥ꓿ ꓕꓱ ꓟ ꓟꓲ ꓪꓴ-ꓢ ꓬꓲ ꓚꓴꓽ ꓬꓰ ꓥ꓿ ꓠꓬꓲꓸ ꓠꓬꓲ ꓣꓳ ꓐꓴ ꓮ ꓡꓲ ꓕꓲ ꓔꓳꓸ ꓗꓪ ꓦꓵꓻ ꓡ ꓥ ꓟꓲ꓾ ꓮ ꓡꓲ ꓕꓲ ꓟꓵꓽ ꓗꓪ ꓦꓵꓻ ꓡ ꓥ ꓟꓲ꓾ ꓮ ꓡꓲ ꓕꓲ ꓙꓲꓹ ꓗꓪ ꓦꓵꓻ ꓡ ꓥ ꓟꓲ꓾ ꓪꓴ-ꓢ ꓡꓰ ꓣꓳ ꓐꓱ ꓶ ꓔꓶ ꓙꓱꓼ ꓙꓳˍ ꓐꓷˍ ꓠꓬ꓾ ꓪꓴ-ꓢ ꓬꓲ ꓠꓲꓹ ꓡꓶꓽ ꓙꓳˍ ꓐꓷˍ ꓠꓬ꓾ ꓡ ꓞꓳ ꓡꓰ ꓣꓳ ꓔꓯ ꓐꓬ ꓡꓰ ꓝꓲ ꓟꓽ ꓐ ꓡ꓿ ꓪꓴ-ꓢ ꓡꓰ ꓣꓳ ꓔꓯ ꓫꓬꓹ ꓙ ꓔꓬ꓿ ꓮ ꓡꓲ ꓫꓵꓽ ꓠꓬꓲ ꓗꓳꓸ ꓪˍ ꓟꓲ ꓣꓳ ꓔꓯ ꓪꓴ-ꓢ ꓡꓰ ꓦꓬꓼ ꓠꓬꓲ ꓬꓲ ꓙꓲ ꓖꓶ ꓢꓲ ꓠꓬꓲ ꓙꓲ ꓣꓳ ꓟꓬ ꓑꓬ ꓓꓴ ꓗꓪ ꓐꓰ ꓣꓳ ꓔꓯ ꓡꓲꓹ ꓗꓷ ꓚꓱꓹ ꓫꓬꓹ ꓖꓶ ꓔꓬ꓿ ꓖꓳ ꓡꓱ ꓠꓬꓲ ꓩ-ꓣꓳ ꓦꓲ ꓗꓪ ꓪꓴꓽ ꓡ ꓥ꓿ ꓟꓳ-ꓫꓲ ꓠꓬ ꓩ-ꓣꓳ ꓦꓲ ꓗꓪ 40 ꓘꓳꓼ ꓛꓲ ꓕꓱ ꓡꓱ ꓔꓬ ꓗꓷꓳ꓿ ꓬꓲ ꓟꓬꓱ ꓥ ꓟꓲ ꓬꓲ ꓐꓽ ꓬꓲ ꓟ ꓡꓰ ꓟꓬꓱ ꓖꓶ ꓔ ꓫꓵꓽ ꓟꓽ ꓥ꓿ ꓟꓳ-ꓫꓲ ꓟꓬꓱ ꓖꓶ ꓔ ꓟ ꓠꓬ ꓩ-ꓣꓳ ꓮꓸ ꓟꓲꓽ ꓡꓰ ꓟꓲ ꓔ ꓖꓶˍ ꓫꓵꓽ ꓥ ꓥ꓿ ꓬꓲꓻ ꓙꓬ ꓗꓪ ꓙꓳ ꓣꓴ ꓓꓳ ꓡ ꓟ ꓑꓶꓸ ꓓꓴ ꓟꓳ-ꓫꓲ ꓐꓯˍ ꓟ ꓠꓬ ꓬꓲꓻ ꓙꓬ ꓗꓪ ꓐꓰ ꓣꓴ ꓓꓳ ꓡ ꓟ ꓕꓱ ꓡꓱ ꓐꓯ ꓫꓵꓽ ꓥ ꓥ꓿ ꓬꓲꓻ ꓙꓬ ꓗꓪ ꓐꓰ ꓣꓴ ꓓꓳ ꓡ ꓟ ꓩ-ꓣꓳ ꓪ ꓔꓲ ꓦꓲ ꓗꓪ ꓔꓬ ꓟ ꓥ ꓟꓲ 40 ꓘꓳꓼ ꓔꓬ ꓟ ꓟꓲ ꓪꓴ-ꓢ ꓡꓰ ꓙꓽ ꓖꓶ ꓔ ꓟ ꓥꓳ꓿ 40 ꓘꓳꓼ ꓕꓱ ꓟ ꓠꓯꓸꓼ ꓗꓪ ꓬꓲ ꓔꓬ ꓕꓯ ꓬꓲ-ꓙꓲ ꓟꓵꓽ ꓗꓪ ꓟ ꓪ ꓔꓲ ꓣꓱꓽ ꓠꓹ ꓟ ꓢꓷꓸ ꓠꓲ ꓬꓲ ꓫꓵꓽ ꓬꓲ ꓙꓰ ꓮꓽ ꓟꓬꓹ ꓬꓲ ꓢꓳ ꓟꓶ ꓡꓰꓳ꓿ ꓐꓯ ꓙ ꓙꓳ ꓢꓴ ꓪꓽ ꓠꓬꓲ ꓢꓴ ꓕꓱ ꓡꓱ ꓔꓲ ꓣꓳ ꓒꓬꓱꓼ ꓡꓳ꓿ ꓠꓬꓲꓸ ꓠꓬꓲ ꓬꓲ-ꓙꓲ ꓪ ꓔꓲ ꓔꓵꓸ ꓖꓴ ꓗꓪ ꓕꓱ ꓡꓱ ꓘꓪ ꓟꓰꓹ ꓠꓬꓲ ꓢꓴ ꓐꓴ ꓡꓰ ꓠꓯꓹ ꓕꓯ ꓟꓳ-ꓫꓲ ꓟꓬꓼ ꓟꓲ ꓙꓳˍ ꓥ꓿ ꓪ ꓔꓲ ꓐꓴ ꓕꓲ ꓪꓽ ꓕꓲ ꓪꓽ ꓬꓲ ꓪꓽ ꓬꓲ ꓟꓬꓱ ꓔꓵꓸ ꓖꓴ ꓗꓪ ꓖꓳ ꓡꓱ ꓐꓳ ꓔ ꓟ ꓟꓳ-ꓫꓲ ꓬꓲ ꓟꓬꓱ ꓖꓴ ꓕꓲ ꓟ ꓙꓳˍ ꓫꓵꓽ꓿ ꓟꓳ-ꓫꓲ ꓔꓯˍ ꓟꓲ ꓔꓵꓸ ꓠꓹ ꓟ ꓬꓲ ꓪꓽ ꓡꓰ ꓪ ꓔꓲ ꓔꓵꓸ ꓖꓴ ꓗꓪ ꓔꓵꓸ ꓠꓹ ꓟ ꓙꓽ ꓖꓶ ꓔ ꓫꓵꓽ ꓬꓲ ꓔꓶꓸ ꓕꓲ ꓔꓶꓸ ꓥ ꓫꓵꓽ꓿ ꓖꓳ ꓡꓱ ꓥ ꓟꓲ ꓪꓴ-ꓢ ꓚꓴꓽ ꓬꓲ ꓠꓬ ꓟꓳ-ꓫꓲ ꓔꓯ ꓖꓳ ꓕꓲ ꓔꓳꓸ ꓗꓪ ꓔꓵꓸ ꓠꓹ ꓟ ꓟꓽ ꓥ ꓥ꓿ ꓖꓳ ꓗꓪ ꓫꓵꓻ ꓝꓲ ꓠꓹ ꓟ ꓟꓲ ꓟꓽ ꓥ꓿ ꓖꓳ ꓡꓱ ꓠꓬꓲ ꓪꓴ-ꓢ ꓡꓰ ꓬꓲ ꓔꓯ ꓖꓳ ꓕꓲ ꓔꓳꓸ ꓗꓪ ꓟꓽ ꓔꓬ ꓝꓲ ꓡꓲ ꓞꓲ ꓘꓳꓼ ꓐꓰ ꓡ ꓕꓯ ꓬꓲ ꓠꓬ ꓬꓲ ꓫꓵꓽ ꓬꓲ ꓧꓪ ꓔꓯ ꓬꓲ ꓚꓲ ꓛꓬ ꓢꓯꓼ ꓪꓽ ꓗꓪ ꓐꓰ ꓚꓬꓴ ꓙ ꓠꓹ ꓟ ꓬꓰ ꓙ ꓠꓹ ꓟ ꓙꓰ ꓗꓷ ꓕꓯ ꓟꓽ ꓒꓬꓱꓼ ꓡ꓿ ꓠꓬꓲꓸ ꓠꓬꓲ ꓣꓳ ꓧꓪꓸ ꓛꓲ ꓠ ꓗꓹ ꓟ ꓠꓬ ꓪꓴ-ꓢ ꓟꓬꓱꓽ ꓬꓰ ꓠꓹ ꓟ ꓪꓴ-ꓢ ꓡꓰ ꓣꓳ ꓔꓯ ꓟꓽ ꓘꓴ ꓔ ꓐꓷˍ ꓠꓬ ꓪꓴ-ꓢ ꓡꓰ ꓣꓳ ꓔꓯ ꓕꓵꓼ ꓪ ꓟꓽ ꓖꓶ ꓔ ꓐꓷˍ ꓠꓬ ꓣꓳ ꓚꓲ ꓛꓬ ꓢꓯꓼ ꓪꓽ ꓗꓪ ꓐꓰ ꓪꓴ-ꓢ ꓟꓬꓱꓽ ꓕꓱ ꓟ ꓬꓰ ꓒꓬꓱꓼ ꓡ ꓟꓽ ꓓ꓿ ꓣꓳ ꓑ ꓫꓬꓼ ꓐꓴˍ ꓟꓲ ꓣꓳ ꓔꓯ ꓟꓽ ꓘꓴ ꓣꓴ ꓡ꓿ ꓬꓲꓼ ꓤ ꓠꓬꓲ ꓤ ꓐꓴˍ ꓟꓲ ꓣꓳ ꓔꓯ ꓟꓽ ꓠꓲꓹ ꓒꓴ ꓡ꓿ ꓟꓳ-ꓫꓲ ꓔꓯ ꓠꓬ ꓬꓲ-ꓢꓷ-ꓡꓰ ꓡ ꓞꓳ ꓐꓴ ꓔꓬ ꓗꓳ ꓗꓪ ꓙꓰ ꓢꓲ ꓠꓬꓲ ꓬꓰ ꓙ ꓠꓹ ꓟ ꓙꓰ ꓕꓯ ꓬꓲ-ꓢꓷ-ꓡꓰ ꓐꓴ ꓬꓲ ꓔꓯ ꓟꓽ ꓘꓴ ꓣꓴ꓿ ꓟꓽ ꓘꓴ ꓣꓴ ꓟ ꓑꓶꓸ ꓓꓴ ꓬꓲ ꓠꓬ ꓛꓰꓹ ꓙꓰ ꓠ ꓗꓷ ꓡꓳ꓿ ꓟ-ꓓꓲ-ꓬ ꓟꓵꓽ ꓗꓪ ꓡꓲ ꓞꓲ ꓘꓳꓼ ꓔꓬ ꓗꓷꓳ꓿ ꓪꓴ-ꓢ ꓡ ꓞꓳ ꓔꓯ ꓧꓳꓽ ꓢꓴ ꓬꓰˍ ꓟ ꓕꓱ ꓟ ꓠꓬ ꓟꓲ ꓠꓯ ꓢꓷꓸ ꓠꓲꓹ ꓗꓪ ꓐꓰ ꓟꓲ ꓠꓯ ꓙꓽ ꓗꓴꓸ ꓠꓲꓹ ꓗꓪ ꓐꓰ ꓪ ꓔꓲ ꓙꓽ ꓗꓴꓸ ꓠꓲꓹ ꓗꓪ ꓐꓰ ꓟꓽ ꓥ ꓐꓯˍ ꓟ ꓔꓯ ꓢꓷꓸ ꓡꓰ ꓓꓴ ꓕꓱ ꓗꓪ ꓐꓰ ꓡꓳꓸ ꓟꓳˍ ꓡꓳ꓿ ꓡꓲ ꓞꓲ ꓘꓳꓼ ꓮ ꓣꓳ ꓡꓳꓸ ꓒ ꓡꓲ ꓞꓲ ꓘꓳꓼ ꓬꓰ ꓗꓷꓳ꓿ ꓬꓲ ꓮ ꓣꓳ ꓡꓲ ꓞꓲ ꓘꓳꓼ ꓡꓳꓸ ꓔꓬ ꓟ ꓖꓳ ꓟ ꓖꓶ ꓢꓲꓽ ꓠꓽ ꓪꓽ ꓚꓲ ꓮ ꓠꓬ ꓢꓲꓽ ꓠꓽ ꓪꓽ ꓚꓲ ꓐꓯ ꓢꓴ ꓙꓳ ꓥ꓿ ꓧꓳ-ꓣ-ꓐꓷ ꓪꓽ ꓚꓲˍ ꓟꓲ ꓐꓯ ꓔ꓾ ꓪꓴ-ꓢ ꓪꓽ ꓚꓲˍ ꓟꓲ ꓐꓯ ꓔ ꓥ꓿ ꓖꓳ ꓕꓲ ꓚꓳ ꓡꓳ ꓗꓪ ꓡꓳꓸ ꓔꓬ ꓫꓵꓽ ꓡꓲ ꓞꓲ ꓘꓳꓼ ꓡꓳꓸ ꓔꓬ ꓟ ꓦꓬꓼ ꓠꓬꓲ ꓗꓪ ꓖꓳ ꓗꓪ ꓡꓳꓸ ꓔꓬ ꓟ ꓡꓰ ꓟꓽ ꓞꓲ ꓪꓴ-ꓢ ꓡꓰ ꓬꓲ ꓔꓯ ꓘꓴˍ ꓟ ꓟꓲ ꓖꓳ ꓕꓲ ꓔꓳꓸ ꓗꓪ ꓚꓴ ꓢꓲ ꓘꓴˍ ꓫꓵꓽ꓿ ꓢꓲꓽ ꓠꓽ ꓪꓽ ꓚꓲ ꓗꓪ ꓢꓲꓹ ꓜꓲ ꓗꓪ ꓮꓸ ꓔꓳꓸ ꓐꓬ ꓔꓬ ꓟ ꓟꓳꓻ ꓟ ꓟꓲ ꓖꓳ ꓕꓲ ꓔꓳꓸ ꓗꓪ ꓥ ꓫꓵꓽ꓿ ꓮ ꓕꓯ ꓪꓴ-ꓢ ꓡꓰ ꓬꓲ ꓔꓯ ꓘꓴ ꓢꓲ ꓠꓬꓲ ꓪꓴ-ꓢ ꓬꓲ ꓪꓽ ꓠꓬꓲ ꓟ ꓟꓲ ꓬꓲ ꓔꓯ ꓖꓶ ꓖꓳ ꓡꓱ ꓢꓲ ꓠꓬꓲ ꓬꓲ-ꓙꓲ ꓟꓵꓽ ꓗꓪ ꓙꓰ ꓢꓲ ꓠꓬꓲ ꓬꓲ-ꓢꓷ-ꓡꓰ ꓔꓯ ꓧꓳꓽ ꓓꓳ ꓡ ꓠꓹ ꓟ ꓕꓵꓼ ꓪ ꓬꓲ ꓔꓯ ꓖꓶˍ ꓟ ꓝꓲˍ ꓟ ꓠꓬ ꓖꓳ ꓕꓯ ꓢꓲ ꓥ꓿ ꓮ ꓙꓳ ꓡꓳꓸ ꓟꓲꓽ ꓡꓲ ꓞꓲ ꓘꓳꓼ ꓬꓰ ꓗꓷ ꓟ ꓠꓬ ꓪꓴ-ꓢ ꓑ ꓫꓬꓼ ꓔꓯ ꓧꓳꓽ ꓠꓹ ꓟ ꓢꓷꓸ ꓠꓲꓹ ꓚꓴꓽ ꓬꓰ ꓕꓱ ꓡꓱ ꓢꓳ ꓟꓶ ꓡꓰꓳ꓿ ꓬꓰ-ꓢꓴ ꓙꓲ-ꓢꓴ ꓠꓬ ꓮ ꓣꓳ ꓡꓳꓸ ꓒ ꓓꓽ ꓟ ꓥ ꓕꓱ ꓡꓱ ꓐꓯˍ ꓥ꓿ ꓙꓲˍ ꓟ ꓮ ꓣꓳ ꓡꓳꓸ ꓒ ꓪꓴ-ꓢ ꓟꓬꓱꓽ ꓬꓰ ꓢꓴ ꓘꓴ ꓜꓲ ꓞꓳ ꓗꓪ ꓧꓳꓽ ꓢꓴ ꓟꓴ ꓢꓴ ꓔꓯˍ ꓟꓲ ꓮ ꓣꓳ ꓡꓳꓸ ꓢꓴ ꓕꓱ ꓡꓱ ꓐꓯˍ ꓥ꓿ ꓮ ꓣꓳ ꓡꓳꓸ ꓒ ꓓꓽ ꓟ ꓡ ꓠꓬ ꓠꓲꓹ ꓔꓱꓹ ꓠꓲꓹ ꓓꓰˍ ꓟ ꓠꓲꓹ ꓟ ꓡꓰ ꓮ ꓣꓳ ꓡꓳ ꓢꓴ ꓪꓴ-ꓢ ꓔꓯ ꓣꓱꓽ ꓙ ꓢꓴ ꓙꓲ-ꓢꓴ ꓔꓯ ꓣꓱꓽ ꓙ ꓢꓴ ꓐꓴ ꓔꓯ ꓠꓬ ꓧꓳꓽ ꓬꓰ ꓟꓽ ꓓ ꓟ ꓪꓴꓸ ꓛꓴꓽ ꓖꓶˍ ꓥꓳ꓾ ꓟꓲ ꓓꓳꓽ ꓪꓴꓸ ꓛꓴꓽ ꓖꓶˍ ꓥꓳ꓿ ꓖꓳ ꓡꓱ ꓐꓯ ꓔ꓿ ꓖꓳ ꓟ ꓡꓰ ꓐꓰ ꓟꓳ-ꓫꓲ ꓥ ꓟꓲ ꓮ ꓣꓳ ꓡꓳꓸ ꓟ 40 ꓘꓳꓼ ꓡꓳꓸ ꓗꓷ ꓕꓯ ꓪꓴ-ꓢ ꓑ ꓫꓬꓼ ꓔꓯ ꓧꓳꓽ ꓠꓽ ꓟ ꓢꓷꓸ ꓠꓲꓹ ꓕꓱ ꓟ ꓢꓳ ꓟꓶ ꓡꓳ꓿ ꓬꓲ-ꓙꓲ ꓪ ꓔꓲ ꓐꓴ ꓧꓳꓽˍ ꓟ ꓪ ꓔꓲ ꓡꓰ ꓙꓲˍ ꓟ ꓢꓷꓸ ꓠꓲꓹ ꓐꓯ ꓠꓬ ꓗꓸ ꓠꓯꓸ ꓢꓴ ꓗꓪ ꓙꓳ ꓖꓼ ꓔꓲ ꓠꓹ ꓟ ꓢꓷꓸ ꓠꓲꓹ ꓥ ꓥ꓿ ꓩꓴꓽ ꓠ ꓩꓴꓽ ꓓꓶꓽ ꓠ ꓓꓶꓽ ꓑꓲꓹ ꓠ ꓑꓲꓹ ꓚꓴꓹ ꓠ ꓚꓴꓹ ꓥ ꓟꓽ ꓓ ꓟꓽ ꓢ ꓟꓬꓱꓽ ꓕꓱ ꓡꓱ ꓬꓰ ꓝꓲˍ ꓫꓵ꓿ ꓓꓶꓽ ꓠꓬꓲ ꓔꓲꓸ ꓠꓬꓲ ꓑꓰꓹ ꓠꓬꓲ ꓚꓴꓹ ꓠꓬꓲ ꓕꓱ ꓡꓱ ꓬꓰ ꓫꓵ꓿ ꓕꓱ ꓟ ꓟꓲ ꓠꓯ ꓡ ꓞꓳ ꓗꓪ ꓟ ꓙꓵꓽ ꓪ ꓣꓱꓽ ꓚꓱꓹ ꓠꓬ ꓖꓳ ꓡꓱ ꓗꓹ ꓫꓵ꓿ ꓖꓳ ꓡꓯ ꓟꓬ ꓮ ꓣꓳ ꓧꓳꓽ ꓢꓴ ꓠꓬ ꓖꓳ ꓡꓱ ꓟꓽ ꓥ꓿ ꓮ ꓣꓳ ꓡꓳꓸ ꓢꓴ ꓥꓳ ꓐꓯ ꓠꓬ ꓮ ꓣꓳ ꓟꓲꓸ ꓙꓬ ꓗꓪ ꓖꓰ ꓠ ꓗꓹ꓿ ꓮ ꓣꓳ ꓠꓬ ꓗꓸ ꓠꓯꓸ ꓢꓴ ꓗꓪ ꓖꓼ ꓡ꓿ ꓮ ꓣꓳ ꓐꓱ ꓶ ꓬꓲ ꓜꓽ ꓖꓴ ꓡꓰ ꓗꓪ ꓙꓳ꓾ ꓬꓲ ꓓꓳ ꓖꓴ ꓡꓰ ꓗꓪ ꓙꓳ꓾ ꓬꓲ ꓠꓽ ꓔꓶꓸ ꓡꓰ ꓗꓪ ꓙꓳ ꓐꓯˍ ꓟ ꓮꓽ ꓙꓵ ꓠꓬ ꓮ ꓣꓳ ꓡꓳꓸ ꓒ ꓢꓷꓸ ꓔ꓿ ꓬꓲ ꓡꓽ ꓬꓲ ꓗꓳꓸ ꓡ ꓥ ꓟꓲ ꓗꓽ ꓙ ꓠꓹ ꓟ ꓮ ꓣꓳ ꓡꓳꓸ ꓒ ꓖꓳ ꓟ ꓔꓯ ꓬꓲ ꓙꓽ ꓥꓳ ꓕꓲ ꓟ ꓙꓳ꓿ ꓟꓲ ꓘꓴ ꓗꓪ ꓞꓰꓻ ꓡꓰ ꓥ ꓟꓲ ꓖꓳ ꓓꓳ ꓡ ꓠꓹ ꓟ ꓚꓬꓴ ꓙ ꓠꓹ ꓟ ꓬꓲ ꓔꓯ ꓙꓽ ꓥꓳ ꓕꓲ ꓟ ꓙꓳ꓿ ꓖꓳ ꓟ ꓢꓳ ꓟꓳ ꓕꓯ ꓢꓲ ꓡꓰ ꓪꓴ-ꓢ ꓑ ꓫꓬꓼ ꓔꓯ ꓧꓳꓽ ꓠꓹ ꓟ ꓬꓲ ꓙꓲ ꓛꓲ ꓡ ꓠꓬꓲ ꓪꓴ-ꓢ ꓡꓰ ꓬꓲ ꓔꓯ ꓪꓽ ꓠꓬꓲˍ ꓟ ꓖꓶ ꓢꓲ ꓠꓬꓲ ꓬꓲ-ꓙꓲ ꓟꓵꓽ ꓗꓪ ꓝꓲ ꓩꓴ ꓗꓷꓳ꓿ ꓬꓲ-ꓙꓲ ꓟꓵꓽ ꓗꓪ ꓛꓲ ꓕꓯ ꓬꓲ-ꓙꓲ ꓟꓵꓽ ꓗꓪ ꓟ ꓠꓲꓽ ꓤ ꓢꓲ ꓤ ꓦ ꓡꓱ ꓚꓱꓹ ꓞꓲ ꓫꓵꓽ ꓕꓱ ꓡꓱ ꓙꓳ ꓥ ꓥ꓿ ꓖꓳ ꓡꓱ ꓠꓬ ꓞꓲ ꓫꓵꓽ ꓡꓱꓸꓼ ꓔꓯ ꓪꓴ-ꓢ ꓠꓬ ꓧꓪꓸ ꓡꓰꓳ꓿ ꓠꓲꓽ ꓤ ꓢꓲ ꓤ ꓞꓲ ꓫꓵꓽ ꓬꓲ ꓪꓽ ꓦ ꓡꓱ ꓚꓱꓹ ꓞꓲ ꓫꓵꓽ ꓟ ꓠꓲꓽ ꓞꓲ ꓫꓵꓽ ꓟ ꓕꓱ ꓟ ꓕꓯꓽ ꓢꓲ ꓪꓽ ꓠꓬꓲ ꓢꓴ ꓠꓬ ꓪꓴ-ꓢ ꓥꓳ ꓐꓯˍ ꓟ ꓢꓷꓸ ꓡꓰ ꓓꓴ ꓓꓵꓽ ꓙ ꓟꓶ ꓓꓴ ꓞꓲ ꓫꓵꓽ ꓕꓱ ꓡꓱ ꓬꓰ ꓢꓲ ꓠꓬꓲ ꓪꓽ ꓠꓬꓲˍ ꓟ ꓟꓬꓱꓽ ꓞꓲ ꓫꓵꓽ ꓬꓰ ꓢꓲ ꓠꓬꓲ ꓬꓲ-ꓙꓲ ꓡ ꓞꓳ ꓐꓴ ꓡꓰ ꓬꓲ-ꓢꓷ-ꓡꓰ ꓐꓴ ꓔꓯ ꓩꓴ ꓗꓷꓳ꓿ ꓖꓳ ꓡꓱ ꓠꓬꓲ ꓟꓳ-ꓫꓲ ꓡꓰ ꓬꓲ-ꓢꓷ-ꓡꓰ ꓛꓳꓼ ꓫꓬꓹ ꓟꓽ ꓝꓲ꓾ ꓞꓳ ꓑ ꓙꓽ ꓡꓰ ꓛꓳꓼ ꓫꓬꓹ ꓟꓽ ꓝꓲ꓾ ꓤ ꓟꓶ ꓤ ꓐꓴ ꓔꓯ ꓟꓽ ꓵ ꓔ꓾ ꓤ ꓠꓱ ꓐꓴ ꓔꓯ ꓟꓲ ꓟꓽ ꓵ ꓔ꓿ ꓖꓳ ꓟꓬ ꓛꓲ ꓧꓳꓽ ꓔꓯꓹ ꓡ ꓢꓲ ꓠꓬꓲ ꓢꓲ ꓠꓽ ꓪꓽ ꓚꓲ ꓑ ꓕꓲ ꓗꓪ ꓛꓲ ꓡ ꓥ ꓥ꓿ ꓢꓲ ꓠꓽ ꓪꓽ ꓚꓲ ꓑ ꓕꓲ ꓗꓪ ꓟꓲ ꓐꓯ ꓛꓲ ꓥ꓿ ꓓꓳ ꓙꓰ ꓕꓳ 17 ꓕꓱ ꓗꓪ ꓡꓳꓸ ꓠꓬꓲ ꓕꓯ ꓬꓲ ꓪꓽ ꓠꓬ ꓡꓰ ꓗꓪ ꓛꓲ ꓡ ꓥ ꓐꓯ ꓕꓯ ꓣꓲ-ꓩꓲ-ꓔꓲ ꓗꓪ ꓛꓲ ꓡ ꓥ ꓓꓴ꓿ ꓢꓲ ꓠꓽ ꓪꓽ ꓚꓲ ꓗꓪ ꓖꓪ ꓙꓳ ꓙꓰ ꓗꓷ ꓠꓬ ꓟꓽ ꓶꓽ ꓡꓰ ꓪ ꓥ꓿ ꓣꓲ-ꓩꓲ-ꓔꓲ ꓗꓪ ꓛꓲ ꓡ ꓕꓯ ꓮ-ꓟꓶ-ꓡꓶ-ꓘꓶ ꓡ ꓞꓳ ꓡ ꓢꓲ ꓠꓬꓲ ꓓꓶꓽ ꓡ ꓥ ꓓꓴ ꓬꓲ-ꓢꓷ-ꓡꓰ ꓐꓴ ꓔꓯ ꓙ ꓖꓴ ꓫꓱꓽ ꓕꓯ ꓢꓯꓼ ꓙꓳ ꓢꓴ ꓠꓬ ꓟꓲꓽ ꓕꓯꓽ ꓢꓴ ꓗꓪ ꓫꓱꓽ ꓗꓳꓸ ꓙꓽ ꓥꓳ꓿ ꓢꓯꓼ ꓟꓽ ꓙꓳ ꓢꓴ ꓥ ꓠꓬ ꓟꓲꓹ ꓟ ꓐꓴ ꓥ ꓠꓬ ꓗꓸ ꓠꓯꓸ ꓢꓴ ꓗꓪ ꓮꓽ ꓤ ꓮꓽ ꓤ ꓔꓱ ꓡꓱ ꓫꓱꓽ ꓡ ꓔꓬ ꓫꓵꓽ꓿ ꓮꓽ ꓤ ꓮꓽ ꓤ ꓫꓱꓽ ꓡ ꓔꓬ ꓟ ꓕꓲ ꓕꓲ ꓜꓴ ꓔꓯ ꓖꓼ ꓓꓶꓽ ꓡ ꓥ ꓙꓳ꓿ ꓮ-ꓟꓶ-ꓡꓶ-ꓘꓶ ꓡ ꓞꓳ ꓕꓲ ꓕꓲ ꓜꓴ ꓟ ꓠꓬ ꓚꓵ ꓚꓵ ꓐꓯ ꓕꓯ ꓮ-ꓟꓶ-ꓡꓶ-ꓘꓶ ꓡ ꓞꓳ ꓕꓲ ꓕꓲ ꓜꓴ ꓟ ꓠꓬ ꓜꓽ ꓓꓴ ꓔꓯꓹ ꓠꓬꓲ ꓬꓲꓻ ꓙꓬ ꓔꓯꓹ ꓠꓬꓲ ꓬꓲ-ꓢꓷ-ꓡꓰ ꓐꓴ ꓔꓯ ꓞꓲ ꓠ ꓗꓹ ꓫꓵꓽ꓿ ꓫꓵꓽ ꓤ ꓧꓪ ꓤ ꓙꓳˍ ꓟ ꓡ ꓞꓳ ꓥ ꓫꓵꓽ꓿ ꓖꓳ ꓡꓱ ꓥ ꓟꓲ ꓖꓳ ꓡꓱ ꓟꓽ ꓬꓰ꓿ ꓬꓲ-ꓢꓷ-ꓡꓰ ꓐꓴ ꓔꓯ ꓓꓶꓽ ꓡ ꓥ ꓙꓳ꓿ ꓓꓶꓽ ꓡ ꓟ ꓑꓶꓸ ꓓꓴ ꓟꓳ-ꓫꓲ ꓡꓰ ꓮ ꓡꓲ ꓐꓯ ꓕꓲ ꓗꓪ 17 ꓕꓱ ꓥ 9 ꓝꓲꓸ 10 ꓝꓲꓸ ꓗꓪ ꓥ꓿ ꓓꓳ ꓙꓰ ꓕꓳ ꓶ 17 ꓕꓱ 9 ꓝꓲꓸ 10 ꓝꓲꓸ ꓗꓪ ꓕꓱ ꓡꓱ ꓐꓯˍ ꓥ꓿ ꓖꓳ ꓡꓱ ꓠꓬꓲ ꓟꓳ-ꓫꓲ ꓡꓰ ꓬꓳ-ꓫꓴ ꓔꓯ ꓠꓴ ꓠꓬ ꓬꓳ-ꓐꓱ ꓶ ꓡ ꓞꓳ ꓢꓲ ꓓꓳ ꓡ ꓢꓲ ꓮ-ꓟꓶ-ꓡꓶ-ꓘꓶ ꓡ ꓞꓳ ꓔꓯ ꓓꓶꓽ ꓡꓯꓽ ꓘꓳ ꓙꓰ꓿ ꓢ ꓖꓶ ꓕꓲ ꓠꓬꓲ ꓥꓪ ꓡꓯꓼ ꓒꓯꓹ ꓗꓪ ꓪꓴ-ꓢ ꓙꓽ ꓥꓳꓽ ꓔꓯꓹ ꓔ ꓢꓲ ꓕꓱ ꓟ ꓙꓵꓽ ꓪ ꓙꓳˍ ꓟ ꓙꓽ ꓥꓳꓽ ꓥ ꓓꓵꓽ ꓙꓽ ꓟꓶ ꓓꓴ ꓬꓰˍ ꓟ ꓙꓽ ꓥꓳꓽ꓿ ꓪꓴ-ꓢ ꓙꓽ ꓥꓳꓽ ꓔꓯꓹ ꓔ ꓢꓲ ꓥꓪ ꓠꓬ ꓪꓽ ꓡꓳꓸ ꓓꓵ ꓗꓪ ꓦꓰꓼ ꓔ ꓓꓴ ꓥꓳ꓿ 10 ꓝꓲꓸ꓿ ꓖꓳ ꓡꓱ ꓠꓬꓲ ꓬꓳ-ꓫꓴ ꓠꓬ ꓟꓳ-ꓫꓲ ꓡꓰ ꓬꓲ ꓔꓯ ꓐꓯ ꓖꓶˍ ꓟ ꓡꓰ ꓐꓰ ꓮ-ꓟꓶ-ꓡꓶ-ꓘꓶ ꓡ ꓞꓳ ꓔꓯ ꓓꓶꓽ ꓡꓯꓽ ꓘꓳ ꓙꓰˍ ꓡꓳ꓿ ꓟꓳ-ꓫꓲˍ ꓐꓰ ꓯ-ꓬꓲˍ ꓐꓰ ꓩꓴ ꓣꓱ ꓠꓬ ꓪꓽ ꓡꓳꓸ ꓓꓵ ꓗꓪ ꓓꓯ ꓙꓰˍ ꓡꓳ꓿ ꓬꓳ-ꓫꓴ ꓔꓯ ꓪꓴꓸ ꓕꓲ ꓧꓪꓸ ꓟꓳꓽ ꓟ ꓕꓲ ꓔꓳꓸ ꓪ ꓡꓰ ꓥꓳ ꓥ꓿ ꓓꓶꓽ ꓡꓯꓽ ꓘꓳ ꓠꓹ ꓟ ꓗꓹ ꓕꓯ ꓓꓶꓽ ꓡꓯꓽ ꓘꓳˍ ꓟ ꓗꓪ ꓧꓳꓽ ꓢꓴ ꓓꓻ ꓢꓴ ꓙꓲ ꓠꓲꓹ ꓕꓶꓻ ꓢꓴ ꓪꓴ-ꓢ ꓔꓯ ꓪꓽ ꓪꓴꓽ ꓘꓳꓹ ꓢꓴ ꓪꓴ-ꓢ ꓠꓯꓸꓼ ꓗꓪ ꓠꓲꓹ ꓪꓴꓽ ꓢꓴ ꓠꓬ ꓬꓳ-ꓫꓴ ꓥ ꓥ꓿ ꓬꓳ-ꓫꓴ ꓐꓯˍ ꓟ ꓬꓲ ꓟꓸ ꓟꓲꓽ ꓥꓳ ꓐꓯˍ ꓠꓬ ꓚꓬꓴ ꓙ ꓢꓴ ꓥ ꓠꓬ ꓚꓬꓴ ꓢꓲ ꓒꓽ ꓕꓱ ꓡꓱ ꓐꓯˍ ꓟ ꓬꓲ ꓟꓸ ꓟꓲꓽ ꓙꓳˍ ꓥ꓿ ꓬꓰ-ꓢꓴ ꓐꓯˍ ꓟ ꓐꓰ ꓕꓲ ꓡꓰˍ ꓥꓳ꓿ ꓬꓳ-ꓫꓴ ꓐꓯˍ ꓟ ꓠꓬ ꓦꓲ-ꓐꓲ-ꓣꓳ ꓥꓳ꓿ ꓬꓰ-ꓢꓴ ꓐꓯˍ ꓟ ꓠꓬ ꓦꓲ-ꓡꓲ ꓥꓳ꓿ ꓬꓲ ꓟꓸ ꓟꓲꓽ ꓠꓬ ꓚꓬꓴ ꓢꓲ ꓒꓽ ꓚꓬꓴ ꓙ ꓢꓴ ꓕꓱ ꓡꓱ ꓐꓯˍ ꓟ ꓥꓳ꓿ ꓖꓳ ꓡꓱ ꓠꓬ ꓬꓲ-ꓢꓷ-ꓡꓰ ꓔꓯ ꓚꓬꓴ ꓙ ꓠ ꓗꓹ ꓕꓯ ꓛꓴꓽ ꓙꓳ ꓢꓴ ꓔꓯ ꓓꓶꓽ ꓠ ꓗꓹ ꓕꓯ ꓟꓳ-ꓫꓲ ꓡꓰ ꓬꓳ-ꓫꓴ ꓕꓱ ꓟ ꓔꓯ ꓘꓴ ꓔꓯꓹ ꓡ ꓥ꓿ ꓘꓴ ꓔꓯꓹ ꓡ ꓕꓯ ꓬꓳ-ꓫꓴ ꓥ ꓟꓲ ꓟꓳ-ꓫꓲ ꓡꓰ ꓮ ꓡꓲ ꓐꓯ ꓠꓬ ꓮ ꓡꓲ ꓕꓱ ꓡꓱ ꓬꓰˍ ꓥ ꓥ꓿ ꓟꓳ-ꓫꓲ ꓠꓬ ꓟꓸ ꓒ꓾ ꓬꓳ-ꓫꓴ ꓠꓬ ꓛꓳ ꓢꓴ ꓥ ꓠꓬ ꓢꓳ ꓤ ꓖꓳ ꓟ ꓡꓰ ꓐꓰ ꓗꓹ ꓫꓵꓽ ꓥ ꓥ꓿ ꓖꓳ ꓡꓱ ꓠꓬꓲ ꓢꓳ ꓤ ꓠꓬ ꓟꓸ ꓒ ꓡꓰ ꓮ ꓡꓲ ꓐꓯ ꓠꓬ ꓮ ꓡꓲ ꓖꓳ ꓡꓱ ꓬꓰˍ ꓟ ꓕꓲ ꓪꓽ ꓥꓳ꓿ ꓖꓳ ꓡꓱ ꓠꓬꓲ ꓓꓶꓽ ꓡꓯꓽ ꓘꓳˍ ꓕꓯ ꓟꓳ-ꓫꓲ ꓠꓬ ꓪꓽ ꓜꓲꓽ ꓪꓴꓸ ꓓꓵ ꓓꓯ ꓢꓲ ꓡꓯꓼ ꓒꓯꓹ ꓕꓱ ꓡꓱ ꓛꓱ ꓔ ꓥ ꓥ꓿ ꓬꓲ ꓙꓽ ꓥꓳꓽ ꓟꓲ ꓔꓯꓹ ꓔ꓾ ꓪꓽ ꓠꓬꓲˍ ꓟ ꓙꓽ ꓥꓳꓽ ꓟꓲ ꓔꓯꓹ ꓔ꓾ ꓡꓯꓼ ꓒꓯꓹ ꓟꓲ ꓕꓱ ꓡꓱ ꓛꓱ ꓔ ꓕꓯ ꓪꓽ ꓘꓴ ꓔꓬ ꓥ ꓐꓯˍ ꓟ ꓬꓲ ꓟꓸ ꓟꓲꓽ ꓙꓳˍ ꓥ ꓥ꓿ ꓪꓴ-ꓢ ꓔꓯ ꓶꓼ ꓓꓲꓽ ꓙ ꓔꓬ ꓫꓵꓽ꓿ ꓖꓳ ꓡꓱ ꓠꓬꓲ ꓟꓳ-ꓫꓲ ꓡꓯꓼ ꓒꓯꓹ ꓛꓱ ꓔ ꓔ ꓑꓳꓸ ꓠꓬ ꓓꓶꓽ ꓡꓯꓽ ꓘꓳˍ ꓟ ꓗꓪ ꓬꓲ-ꓢꓷ-ꓡꓰ ꓐꓴ ꓧꓪꓸ ꓡꓰ ꓔꓬ ꓣꓳ꓾ ꓬꓳ-ꓫꓴ ꓐꓰ ꓬꓲ ꓟꓯꓼ ꓐꓴ ꓧꓪꓸ ꓡꓰ ꓔꓬ ꓫꓵꓽ꓿ ꓕꓲ ꓛꓱ ꓟꓽ ꓘꓴ ꓢꓲ ꓡꓯꓼ ꓒꓯꓹ ꓕꓱ ꓡꓱ ꓞꓰꓻ ꓡꓳ ꓐꓯ ꓕꓯ ꓠꓬ ꓮ-ꓟꓶ-ꓡꓶ-ꓘꓶ ꓡ ꓞꓳ ꓧꓪꓸ ꓡꓰ ꓔꓬ ꓣꓳ꓿ ꓖꓳ ꓟ ꓑꓶꓸ ꓓꓴ ꓕꓱ ꓗꓪ ꓯ-ꓬꓲꓼˍ ꓐꓰ ꓩꓴ ꓣꓱ꓾ ꓩꓴ ꓣꓱ ꓠꓬ ꓮꓽ ꓡ ꓟꓲ-ꓡꓲ-ꓯ ꓥ ꓠꓬ ꓟꓲ-ꓡꓲ-ꓬ ꓥ ꓟꓳ-ꓫꓲ ꓬꓲ ꓮꓽ ꓙꓵ ꓬꓲ ꓚꓲ ꓚꓰ ꓬꓲ ꓦꓲ ꓢꓲ ꓒꓽ ꓥ ꓟꓽ ꓢꓷꓸ ꓥ꓿ ꓕꓱ ꓕꓲ ꓪꓽ ꓐꓰ ꓯ-ꓬꓲꓼ ꓟꓳ-ꓫꓲ ꓬꓲ ꓗꓳꓸ ꓗꓳ꓿ ꓕꓱ ꓠꓬꓲꓽ ꓪꓽ ꓟ ꓠꓬ ꓕꓲ ꓛꓱꓽ ꓕꓲ ꓪꓽ ꓔꓬ ꓢꓲ ꓡꓯꓼ ꓒꓯꓹ ꓔꓯ ꓕꓲ ꓔꓳꓹ ꓔ ꓖꓶˍ ꓥ꓿ ꓕꓲ ꓠꓬꓲ ꓡꓱꓸꓼ ꓕꓲ ꓧꓪꓸ ꓡꓰ ꓗꓪ ꓛꓲ ꓕꓲ ꓔꓳꓹ ꓔ ꓖꓶˍ ꓫꓵꓽ꓿ ꓪ ꓕꓯ ꓮ-ꓟꓶ-ꓡꓶ-ꓘꓶ ꓡ ꓞꓳ ꓔꓯ ꓓꓶꓽ ꓧꓪ ꓡꓰꓳ꓿ ꓖꓳ ꓡꓱ ꓠꓬꓲ ꓛꓴꓽ ꓙꓳ ꓢꓴ ꓔꓯ ꓧꓪꓸ ꓡꓰ ꓟ ꓕꓱ ꓟ ꓠꓬ ꓡ ꓞꓳ ꓓꓻ ꓟ ꓗꓪ ꓐꓰ ꓡꓰ ꓠꓬꓲ ꓟꓽ ꓥ꓿ ꓪꓴ-ꓢ ꓔꓯ ꓪꓽ ꓪꓴꓽ ꓘꓳ ꓠ ꓗꓹ꓾ ꓪꓴ-ꓢ ꓔꓯ ꓶꓼ ꓓꓰꓽ ꓠ ꓗꓹ꓾ ꓪꓴ-ꓢ ꓪꓽ ꓠꓬꓲ ꓟ ꓣꓳ ꓔꓯ ꓛꓳ ꓢ ꓠ ꓗꓹ꓾ ꓪꓴ-ꓢ ꓪꓽ ꓠꓬꓲ ꓟ ꓔꓯ ꓪꓽ ꓪꓴꓽ ꓘꓳ ꓠ ꓗꓹ꓾ ꓡ ꓞꓳ ꓥ ꓟꓲ ꓬꓲ ꓙ ꓡꓯꓽ ꓘꓳ ꓠ ꓗꓹ꓾ ꓝꓲ ꓢꓴ ꓡꓰ ꓝꓲˍ ꓟ ꓔꓯ ꓠ ꓡꓳ ꓠ ꓗꓹ꓿ ꓖꓳ ꓡꓱ ꓬꓰˍ ꓟ ꓗꓪ ꓐꓰ ꓮ-ꓟ-ꓡꓷ-ꓘꓷ ꓡ ꓞꓳ ꓔꓯ ꓓꓶꓽ ꓧꓪ ꓡꓰꓳ ꓥ꓿ 13 ꓝꓲꓸ ꓗꓪ ꓕꓱ ꓡꓱ ꓐꓯˍ ꓥ꓿ ꓖꓳ ꓡꓱ ꓠꓬꓲ ꓬꓳ-ꓫꓴ ꓠꓽ ꓮ-ꓟ-ꓡꓷ-ꓘꓷ ꓐꓰ ꓬꓲ ꓑ ꓫꓬꓼ ꓐꓴ ꓔꓯ ꓮꓸ ꓕꓽ ꓪꓴꓸ ꓒꓲꓹ ꓢꓲ ꓠꓬꓲ ꓡꓰ ꓓꓳꓽ ꓡꓰ ꓝꓲꓳ꓿ ꓢꓰꓼ ꓧꓪ ꓡꓰ ꓐꓯ ꓕꓲ ꓘꓶꓽ ꓟ ꓥꓪ ꓮꓸ ꓕꓽ ꓪꓴꓸ ꓒꓲꓹ ꓢꓲ ꓠꓬꓲ ꓡꓰ ꓓꓳꓽ ꓡꓰ ꓝꓲꓳ꓿ ꓮ ꓡꓲ ꓐꓯ ꓠꓬ ꓪꓴ-ꓢ ꓠꓬ ꓮ ꓡꓲ ꓐꓯ ꓔ ꓐꓯ ꓕꓯ ꓥ꓿ 14 ꓝꓲꓸ ꓗꓪ ꓐꓯ ꓕꓯ ꓮ ꓡꓲ ꓐꓯ ꓠꓬ ꓥꓪ ꓡꓰ ꓮ-ꓟ-ꓡꓷ-ꓘꓷ ꓡ ꓞꓳ ꓔꓯ ꓚꓲꓸ ꓟꓶ ꓓꓴ ꓟꓽ ꓙꓳ ꓠꓹ ꓟ ꓟꓴꓽ ꓗꓪ ꓠꓯꓸ ꓘꓪ ꓗꓪ ꓐꓰ ꓫꓵꓻ ꓦ ꓗꓷ ꓥꓳ ꓕꓱ ꓡꓱ ꓐꓯ ꓫꓵ꓿ ꓪꓴ-ꓢ ꓑ ꓫꓬꓼ ꓔꓯ ꓛꓴꓽ ꓙꓳ ꓢꓴ ꓕꓱ ꓟ ꓔꓯ ꓠꓬ ꓟꓴꓽ ꓗꓪ ꓠꓯꓸ ꓘꓪ ꓗꓪ ꓓꓵꓽ ꓙ ꓛꓲ ꓡ ꓓꓴ ꓟꓽ ꓙꓳ ꓗꓪ ꓛꓲ ꓮ-ꓟ-ꓡꓷ-ꓘꓷ ꓡ ꓞꓳ ꓔꓯ ꓮ-ꓟ-ꓡꓷ-ꓘꓷ ꓕꓲ ꓕꓲ ꓫꓵꓽ ꓟ ꓔꓯ ꓟꓶꓽ ꓬꓲ ꓝꓲˍ ꓥꓳ ꓕꓱ ꓡꓱ ꓐꓯˍ ꓥ꓿ ꓟꓶꓽ ꓬꓲ ꓝꓲ ꓠꓹ ꓟ ꓠ ꓡꓳꓹ ꓒꓵꓽ ꓚꓳ ꓢꓲ ꓠꓬꓲ ꓓꓶꓽ ꓡꓯꓽ ꓘꓳ ꓢꓴ ꓠꓬ ꓬꓳ-ꓫꓴ ꓥ ꓡꓳ꓿ ꓪꓽ ꓘꓴ ꓙ ꓢꓴ ꓶꓼ ꓓꓰꓽ ꓙ ꓢꓴ ꓠꓬ ꓟꓳ-ꓫꓲ ꓥ ꓡꓳ꓿ ꓕꓱ ꓟ ꓗꓪ ꓔ ꓙ ꓣꓱꓽ ꓙ ꓢꓴ ꓠꓬ ꓮ-ꓬꓲꓼ ꓐꓰ ꓩꓴ ꓣꓱ ꓥ ꓡꓳ꓿ ꓖꓳ ꓡꓱ ꓠꓬꓲ ꓘꓴ ꓜꓲ ꓞꓳ ꓕꓲ ꓟ ꓠꓯꓸꓼ ꓗꓪ ꓠꓬ ꓕꓲ ꓪꓽ ꓡꓰ ꓠꓬ ꓟꓬꓱꓽ ꓬꓰ ꓒꓲꓼ ꓡ ꓟꓽ ꓓ꓿ ꓪꓴ-ꓢ ꓕꓵꓼ ꓪ ꓙꓳ ꓢꓴ ꓪꓴ-ꓢ ꓗꓪ ꓐꓰ ꓡꓻ ꓟ ꓙꓲꓽ ꓪ ꓙꓳ ꓢꓴˍ ꓟꓲ ꓔ ꓠ ꓗꓹ꓾ ꓠ ꓡꓳꓹ ꓒꓵꓽ ꓛꓳ ꓢꓴˍ ꓟꓲ ꓔ ꓠ ꓗꓹ꓾ ꓬꓲꓻ ꓙ ꓢꓴˍ ꓟꓲ ꓔ ꓠ ꓗꓹ꓿ ꓮꓽ ꓙꓵ ꓢꓴ ꓕꓲ ꓠꓲꓹ ꓕꓲ ꓪꓽ ꓬꓰˍ ꓐ ꓠꓬ ꓛꓴꓽ ꓙꓳ ꓢꓴ ꓕꓱ ꓟ ꓔꓯ ꓧꓪꓸ ꓡꓰˍ ꓡꓳ ꓐꓯˍ ꓟ ꓔꓯ ꓣꓳ ꓕꓱ ꓗꓪ ꓡꓳꓸ ꓟꓴˍ ꓡꓳ꓿ ꓬꓳ-ꓫꓴ ꓔꓯ ꓠꓬ ꓮ ꓡꓲ ꓐꓯ ꓔ ꓥ ꓐꓯˍ ꓕꓯ ꓫꓬꓻ-ꓣꓸ ꓕꓱ ꓡꓱ ꓐꓯ ꓔ ꓥ꓿ ꓫꓬꓻ-ꓣꓸ ꓐꓯˍ ꓟ ꓠꓬ ꓣꓱꓽ ꓙ ꓢꓴ꓾ ꓬꓰ ꓙ ꓢꓴ꓾ ꓝꓲ ꓓꓴ ꓝꓲ ꓟꓶ ꓕꓱ ꓡꓱ ꓐꓯ ꓕꓲ ꓘꓶꓽ ꓟ ꓥꓳ ꓥ꓿ ꓟꓳ-ꓫꓲ ꓡꓰ ꓮꓸ ꓫꓵ ꓝꓲˍ ꓠꓬ ꓮꓸ ꓫꓵ ꓬꓰ꓿ ꓮ ꓡꓲ ꓕꓯ ꓣꓱꓽ ꓙ ꓠ ꓗꓹ ꓠꓬ ꓖꓳ ꓕꓯ ꓣꓱꓽ ꓙ꓿ ꓟꓳ-ꓫꓲ ꓠꓬ ꓪꓴ-ꓢ ꓔꓯ ꓠ ꓠꓹ꓾ ꓬꓳ-ꓫꓴ ꓠꓬ ꓟꓳ-ꓫꓲ ꓔꓯ ꓠ ꓠꓹ꓿ ꓕꓱ ꓡꓱ ꓢꓲ ꓠꓬꓲ 40 ꓘꓳ ꓠꓯꓸꓼ ꓗꓪ ꓬꓲ-ꓢꓷ-ꓡꓰ ꓐꓴ ꓔꓯ ꓡꓲ ꓛꓲ ꓟꓵꓽ ꓗꓪ ꓧꓳꓽ ꓗꓳꓸ ꓙꓰˍ ꓟ ꓕꓲ ꓟꓽ ꓑꓶꓸ ꓓꓴ ꓥꓳ ꓥ꓿ ꓓꓶꓽ ꓧꓪꓸ ꓡꓰˍ ꓟ ꓟꓲ ꓕꓲ ꓟꓽ ꓑꓶꓸ ꓓꓴ ꓥꓳ꓿ ꓟꓳ-ꓫꓲ ꓠꓬ ꓕꓯ ꓟꓲ ꓟꓽ ꓓꓶꓽ ꓡꓯꓽ ꓘꓳ ꓪꓽ ꓘꓴˍ ꓟ ꓡꓰ ꓟꓬꓽ ꓠꓬꓲ ꓕꓱ ꓡꓱ ꓬꓰˍ ꓥ ꓥ꓿ ꓮ ꓕꓯ ꓮ ꓡꓲ ꓓꓶꓽ ꓠꓹ ꓟ ꓮ ꓡꓲ ꓬꓰ ꓠꓹ ꓟ ꓚꓴꓽ ꓬꓲꓹ ꓖꓶ ꓢꓯꓼ ꓖꓶ꓿ ꓮ ꓕꓯ ꓬꓳ-ꓫꓴ ꓠꓬ ꓓꓶꓽ ꓡꓯꓽ ꓘꓳˍ ꓟ ꓗꓪ ꓧꓳꓽ ꓢꓴ ꓕꓱ ꓡꓱ ꓥ ꓟ ꓔꓯ ꓣꓳ ꓡꓳꓸ ꓟꓴˍ ꓡꓳ꓿ ꓖꓳ ꓡꓱ ꓠꓬꓲ ꓓꓳ ꓙꓰ ꓕꓳ ꓶ 24 ꓕꓱ 13 ꓝꓲꓸ ꓗꓪ ꓠꓬ ꓕꓱ ꓡꓱ ꓐꓯˍ ꓥ꓿ ꓟꓳ-ꓫꓲ ꓐꓰ ꓬꓲ ꓔꓯ ꓬꓰ ꓙ ꓢꓴ ꓬꓳ-ꓫꓴ ꓠꓬ ꓔꓴ ꓢꓲ ꓪꓴ-ꓢ ꓪꓽ ꓚꓲ ꓗꓪ ꓓꓯ ꓙꓰˍ ꓡꓳ꓿ ꓕꓱ ꓟ ꓠꓬ ꓟꓶ ꓡꓶꓽ ꓘꓶꓻ ꓔꓯ ꓢꓰꓼ ꓡꓯꓽ ꓘꓳ ꓗꓷ ꓗꓸ ꓠꓯꓸ ꓢꓲ ꓠ ꓪꓽ ꓚꓲ ꓗꓪ ꓛꓲ ꓡ ꓕꓯ ꓪꓴ-ꓢ ꓡꓰ ꓟꓳ-ꓫꓲ ꓔꓯ ꓠꓴ ꓪꓽ ꓚꓲ ꓪꓴꓸ ꓓꓵ ꓗꓪ ꓧꓶꓸ ꓕꓯ ꓬꓲ ꓔꓯ ꓮꓸ ꓔꓳꓸ ꓐꓬ ꓞꓹ ꓟ ꓟꓳꓸ ꓖꓶ ꓗꓴ ꓖꓳ ꓕꓲ ꓔꓶꓸ ꓗꓪ ꓪꓽ ꓚꓲ ꓪꓴꓸ ꓓꓵ ꓗꓪ ꓡꓯꓼ ꓐꓯˍ ꓟ ꓑꓶꓸ ꓓꓴ ꓪꓴ-ꓢ ꓬꓲ ꓕꓵꓼ ꓪ꓾ ꓪꓴ-ꓢ ꓬꓲ ꓙꓲꓽ ꓗ꓾ ꓪꓴ-ꓢ ꓬꓲ ꓟꓸ ꓘꓶꓽ ꓣꓴ ꓬꓰ ꓠꓹ ꓟ ꓐꓱ ꓶ ꓠꓬꓲ ꓙꓰˍ ꓕꓯ ꓬꓳ-ꓫꓴ ꓔꓯ ꓟꓲ ꓧꓳꓽ ꓙꓰˍ ꓥ ꓥ꓿ ꓪꓽ ꓚꓲ ꓪꓴꓸ ꓓꓵ ꓗꓪ 40 ꓦꓬꓼ 40 ꓠꓬꓲ ꓪꓴ-ꓢ ꓐꓰ ꓒꓬꓱꓽ ꓔꓳꓹ ꓟꓬ ꓔꓳꓹ ꓙꓻ ꓡꓯꓽ ꓘꓳ ꓢꓴ ꓠꓬ ꓟꓳ-ꓫꓲ ꓥ ꓡꓳ꓿ ꓖꓳ ꓡꓱ ꓟꓲ ꓬꓳ-ꓫꓴ ꓠꓬ ꓡ ꓕꓲ ꓕꓱ ꓗꓪ ꓛꓲ ꓥ ꓥ ꓠꓬ ꓕꓲ ꓟꓳ-ꓫꓲ ꓪꓽ ꓚꓲ ꓪꓴꓸ ꓓꓵ ꓗꓪ ꓠꓬ ꓟꓽ ꓛꓲˍ ꓣꓳ꓿ ꓕꓲ ꓕꓳ ꓗꓪ ꓛꓲ ꓓꓯ ꓢꓲ ꓠꓬꓲ ꓟꓳ-ꓫꓲ ꓔꓯ ꓡꓳꓸ ꓠꓬꓹ ꓔꓬ ꓟ ꓔꓯ ꓫꓱˍ ꓥ ꓥ꓿ ꓟꓳ-ꓫꓲ ꓓꓯ ꓙꓰ ꓠꓬ ꓬꓳ-ꓫꓴ ꓟꓲ ꓓꓯ ꓙꓰˍ ꓡꓳ꓿ ꓕꓱ ꓡꓱ ꓐꓯ ꓔ ꓥ꓿ ꓪ ꓔꓯ 33 ꓕꓯ ꓥ꓾ ꓓꓳ ꓙꓰ 33 ꓕꓱ 11 ꓝꓲꓸ ꓗꓪ ꓠꓬꓲ ꓕꓱ ꓡꓱ ꓐꓯˍ ꓥ꓿ ꓖꓳ ꓡꓱ ꓢꓲ ꓬꓲ ꓧꓳꓽ ꓧꓪꓽ ꓠꓬ ꓡ ꓞꓳ ꓕꓲ ꓣꓳ ꓡꓰ ꓬꓲ ꓛꓳꓽ ꓒꓯꓹ ꓔꓯ ꓫꓸ ꓕꓱˍ ꓟ ꓡꓰ ꓐꓰ ꓟꓳ-ꓫꓲ ꓔꓯ ꓒꓬꓱꓽ ꓔꓳꓹ ꓟꓬ ꓔꓳꓹ ꓫꓸ ꓕꓱˍ ꓡꓳ꓿ ꓪꓽ ꓚꓲ ꓪꓴꓸ ꓓꓵ ꓗꓪ ꓒꓬꓱꓽ ꓔꓳꓹ ꓟꓬ ꓔꓳꓹ꓾ ꓟꓶ ꓔꓶꓸ ꓦꓲ ꓗꓪ ꓟꓲ ꓒꓬꓱꓽ ꓔꓳꓹ ꓟꓬ ꓔꓳꓹ꓾ ꓪꓴ-ꓢ ꓐꓰ ꓕꓱ ꓡꓱ ꓫꓸ ꓕꓱ ꓡꓯꓽ ꓘꓳˍ ꓥ ꓥ꓿ ꓮ ꓕꓯ ꓟꓸ ꓟꓲ ꓗꓪ ꓝꓮꓲ ꓐꓯˍ ꓟ ꓠꓬ ꓖꓳ ꓗꓸ ꓠꓯꓸ ꓟꓳ-ꓫꓲ ꓠꓬ ꓠꓽ ꓒꓬꓱ ꓗꓪ ꓬꓲꓼ ꓙꓰˍ ꓡꓳ꓿ ꓔꓯ ꓪꓴ-ꓢ ꓐꓰ ꓫꓸ ꓕꓱ ꓡꓯꓽ ꓘꓳ ꓓꓳ ꓗꓸ ꓠꓯꓸ ꓟꓳ-ꓫꓲ ꓠꓬ ꓠꓽ ꓒꓬꓱ ꓗꓪ ꓠꓽ ꓔꓶꓸ ꓗꓪ ꓬꓲꓼ ꓙꓰˍ ꓓꓴ꓿ ꓬꓲ ꓔꓯ ꓣꓱꓽ ꓙ ꓢꓴ ꓠꓴ ꓠꓶ ꓬꓲ ꓤ ꓤ ꓖꓴ ꓡꓯꓸ ꓬꓳ-ꓫꓴ ꓠꓬ ꓟꓶ ꓔꓶꓸ ꓦꓲ ꓖꓳ ꓟ ꓗꓪ ꓐꓰ ꓟꓽ ꓓꓳ ꓙꓰ ꓓꓴ꓿ ꓪꓴ-ꓢ ꓔꓯ ꓒꓬꓱꓽ ꓔꓳꓹ ꓟꓬ ꓔꓳꓹ ꓙ ꓡꓯꓽ ꓘꓳ ꓖꓴ꓾ ꓪꓴ-ꓢ ꓐꓰ ꓙ ꓡꓯꓽ ꓘꓳ ꓖꓴ ꓬꓲ ꓔꓶꓸ ꓖꓳ ꓕꓲ ꓔꓶꓸ ꓗꓪ ꓬꓳ-ꓫꓴ ꓠꓬ ꓟꓳ-ꓫꓲ ꓬꓲꓼ ꓙꓰ ꓥ ꓟꓲ ꓟꓽ ꓬꓲꓼ ꓙꓰ ꓓꓴ꓿ ꓖꓳ ꓡꓱ ꓠꓬꓲ ꓣꓱꓽ ꓔꓯ ꓗꓪ ꓡꓳꓸ ꓠꓬ ꓕꓯ ꓟꓳ-ꓫꓲ ꓔꓯ ꓛꓳ ꓢꓴ ꓕꓲ ꓕꓲ ꓪꓽ ꓬꓳ-ꓫꓴ ꓠꓬ ꓦ ꓗꓪ ꓮꓽ ꓘꓶꓸ ꓠꓲꓹ ꓒꓵꓽ ꓠꓲꓹ ꓡꓱ ꓢꓴ꓾ ꓪꓴ-ꓢ ꓐꓰ ꓙ ꓡꓯꓽ ꓘꓳˍ ꓟ ꓗꓪ ꓠꓲꓹ ꓒꓵꓽ ꓠꓲꓹ ꓡꓱ ꓢꓴ꓾ ꓙꓲ ꓠꓲꓹ ꓟꓲ ꓕꓶꓻ ꓢꓴ ꓕꓱ ꓡꓱ ꓫꓵꓽ ꓕꓲ ꓪꓽ ꓥ ꓟ ꓔꓯ ꓣꓳ ꓡꓳꓸ ꓟꓳˍ ꓡꓳ꓿ ꓖꓳ ꓡꓱ ꓠꓬꓲ ꓮ ꓕꓯˍ ꓟꓲ ꓪꓴ-ꓢ ꓑ ꓕꓲ ꓗꓪ ꓔꓬ꓾ ꓪꓴ-ꓢ ꓐꓰ ꓙ ꓡꓯꓽ ꓘꓳˍ ꓟ ꓬꓲ ꓔꓶꓸ ꓗꓪ ꓔꓬ꓾ ꓕꓱ ꓡꓱ ꓗꓹ ꓫꓵꓽ ꓕꓲ ꓪꓽ ꓔꓯ ꓟꓳ-ꓫꓲ ꓡꓰ ꓢꓲ ꓢꓲ ꓠꓬꓲ ꓬꓲ ꓔꓯ ꓣꓱꓽ ꓙ ꓢꓴ꓾ ꓬꓲ ꓔꓯ ꓛꓳ ꓢꓴ꓾ ꓟꓳ-ꓫꓲ ꓫꓵꓻ ꓗꓸ ꓠꓯꓸ ꓠꓬ ꓟꓳ-ꓫꓲ ꓬꓲ ꓛꓲ ꓟꓬꓱꓽ ꓬꓰ ꓢꓴ ꓕꓱ ꓡꓱ ꓒꓬꓱꓼ ꓡ ꓠꓹ ꓟ ꓢꓲ ꓔ ꓫꓵꓽ ꓕꓲ ꓪꓽ ꓥ ꓥ꓿ ꓬꓲ ꓔꓯ ꓛꓳ ꓢꓴ ꓕꓱ ꓡꓱ ꓐꓯˍ ꓥ꓾ ꓛꓳ ꓢꓴ ꓢꓴ ꓐꓯ ꓡꓰ ꓓꓻ ꓫꓵꓽ ꓕꓲ ꓪꓽ ꓥ ꓥ꓿ ꓑ ꓫꓬꓼ ꓵ ꓕꓳ ꓶ 14 ꓕꓱ 6 ꓝꓲꓸ ꓗꓪ ꓐꓰ 8 ꓝꓲꓸ ꓗꓪ ꓛꓲ ꓠꓬ ꓟꓵꓽ ꓕ ꓠꓬꓲ ꓢꓴ ꓝꓲ ꓩꓴ ꓗꓷ ꓟ ꓥꓳ ꓥ꓿ ꓢꓲ ꓠ ꓪꓽ ꓚꓲ ꓗꓪ ꓪꓴ-ꓢ ꓗꓪ ꓐꓰ ꓡꓻ ꓟ ꓙꓲꓽ ꓗ ꓕꓵꓼ ꓪ ꓮꓽ ꓙꓵ ꓘꓳ ꓣꓴ ꓟꓶ ꓡꓰ ꓗꓸ ꓠꓯꓸ ꓪꓽ ꓠꓬ ꓘꓷ-ꓠ ꓟꓵꓽ ꓬꓲ ꓘꓶꓽ ꓗꓪ ꓛꓲ ꓡꓳ ꓥ꓿ ꓘꓷ-ꓠ ꓟꓵꓽ ꓬꓲ ꓘꓶꓽ ꓗꓪ ꓛꓲ ꓡ ꓟ ꓠꓬ ꓬꓲ-ꓙꓲ ꓟꓵꓽ ꓗꓪ ꓙꓳ ꓓꓳ ꓡ ꓟ ꓠꓬꓲꓽ ꓘꓳꓼ ꓠꓯꓸꓼ ꓗꓪ ꓥꓳ ꓥ꓿ ꓠꓬꓲꓽ ꓘꓳꓼ ꓬꓲ ꓘꓶꓽ ꓗꓪ ꓮ ꓕꓯ ꓬꓲ ꓘꓶꓽ ꓗꓪ ꓛꓲ ꓡ ꓕꓯ ꓟꓵꓽ ꓔꓯ ꓕ ꓠꓬꓲ ꓝꓲˍ ꓥ꓾ ꓔꓱꓹ ꓠꓬꓲ ꓝꓲˍ ꓫꓵꓽ ꓥ꓿ ꓡ ꓞꓳ 12 ꓣꓳ ꓝꓲ ꓩꓴ ꓗꓷꓳ꓿ 12 ꓣꓳ ꓟ ꓠꓯꓸꓼ ꓗꓪ ꓬꓳ-ꓫꓴˍ ꓟꓲ ꓐꓹ꓾ ꓘꓹ-ꓡꓱ-ꓐˍ ꓟꓲ ꓐꓹ ꓬꓲ ꓪꓽ ꓠꓬꓲꓽ ꓣꓳ꓿ ꓮ ꓕꓯ ꓠꓲꓸ ꓐꓯꓼ ꓪꓳꓼ ꓗꓪ ꓟ 10 ꓣꓳ꓾ ꓮꓽ ꓙꓵ ꓠꓬ 12 ꓣꓳ꓾ 40 ꓠꓬꓲ ꓘꓷ ꓠꓽ ꓟꓵꓽ ꓗꓪ 40 ꓠꓬꓲ ꓔꓱꓹ ꓠꓬꓲ ꓙꓳ꓿ 40 ꓠꓬꓲ ꓔꓱꓹ ꓠꓬꓲ ꓙꓰ ꓢꓲ ꓬꓲꓼ ꓡ ꓕꓯ ꓮꓸ ꓫꓵ ꓟꓳꓻ ꓔꓲ ꓥ ꓐꓯ ꓕꓯ ꓡ ꓞꓳ ꓓꓽ ꓟ ꓟꓳꓻ ꓓꓴ꓿ ꓖꓳ-ꓡꓲ-ꓬ ꓡꓰ ꓐꓰ ꓗꓹ ꓟ ꓡ ꓞꓳ ꓓꓽ ꓟ ꓮꓽ ꓟꓬꓹ ꓔꓬ ꓫꓵ ꓟꓳꓻ ꓓꓴ꓿ ꓝꓮꓲ ꓠꓬ ꓚꓬꓹ ꓓꓽ ꓟ ꓡꓳ ꓒꓱ ꓓꓽ ꓟ ꓗꓪ ꓚꓬꓹ ꓮꓽ ꓟꓳꓸ ꓟꓴ ꓕꓴꓽ ꓔ ꓟ ꓕꓱ ꓟ ꓔꓯ ꓟꓲ ꓟꓳꓻ ꓥ ꓓꓴ꓿ ꓕꓱ ꓡꓱ ꓫꓵꓽ ꓔꓯ ꓟꓳꓻ ꓢꓲ ꓬꓲꓼ ꓡ ꓕꓯ 10 ꓣꓳ ꓟ ꓐꓯ ꓟ ꓠꓬ ꓣꓳ ꓠꓬ ꓧꓪꓸ ꓡꓰ ꓟꓽ ꓓ꓿ ꓣꓳ ꓠꓬ ꓫꓵꓻ ꓖꓴˍ ꓥꓳ꓿ ꓬꓲ-ꓙꓲ ꓟꓵꓽ ꓗꓪ ꓬꓲꓼ ꓙꓰ ꓡꓯ ꓕꓱ ꓐꓯ ꓫꓵꓽ ꓕꓱ ꓟ ꓠꓬ ꓙꓵꓻ ꓠꓲꓹ ꓟꓽ ꓙꓳ ꓢꓴ꓿ ꓖꓳ ꓡꓱ ꓟꓲ ꓬꓳ-ꓫꓴˍ ꓐꓰ ꓘꓹ-ꓡꓱ-ꓐ ꓐꓯ ꓟ ꓠꓬ ꓪꓴ-ꓢ ꓣꓳ ꓐꓰ ꓔꓬ ꓡꓳ꓿ ꓪꓴ-ꓢ ꓡꓰ ꓣꓳ ꓔꓯ ꓬꓰ ꓙ ꓥꓳ꓿ ꓛꓴꓽ ꓙꓳ ꓢꓴ ꓕꓱ ꓟ ꓔꓯ ꓣꓳ ꓧꓪꓸ ꓡꓰ ꓓꓻ ꓥ꓿ ꓙꓰ ꓡꓯ ꓠꓲꓹ ꓟ ꓕꓽ ꓙꓬ ꓡꓰ ꓮꓽ ꓚꓬꓹ ꓐꓰ ꓐꓬꓽ ꓬꓯꓼˍ ꓟ ꓟꓵꓽ ꓖꓳ ꓟ ꓣꓳ ꓟꓶˍ ꓥꓳ ꓕꓱ ꓡꓱ ꓐꓯˍ ꓥ꓿ ꓘꓷ ꓠꓽ ꓟꓵꓽ ꓔꓯ ꓠꓬ ꓮꓽ ꓚꓬꓹ ꓐꓰ ꓐꓬꓽ ꓬꓯꓼˍ ꓟ ꓟꓵꓽ ꓕꓱ ꓡꓱ ꓐꓯ ꓫꓵꓽ ꓥ ꓥ꓿ ꓮꓽ ꓚꓵꓹ ꓬꓯꓼˍ ꓥ ꓐꓯˍ ꓟ ꓕꓱ ꓟ ꓠꓬ ꓮꓸ ꓛꓲ ꓠꓳꓸ ꓠꓳꓼ ꓥ꓾ ꓮꓸ ꓛꓲ ꓠꓳꓸ ꓠꓳꓼ ꓐꓯ꓾ ꓮꓸ ꓛꓲ ꓮꓽ ꓚꓵꓹ ꓥ꓾ ꓮꓸ ꓠꓬꓲꓽ ꓮꓽ ꓚꓵꓹ꓾ ꓮꓸ ꓛꓲ ꓮꓽ ꓚꓵꓹ ꓕꓱ ꓡꓱ ꓫꓵꓽ ꓙꓳˍ ꓟ ꓟꓵꓽ ꓕꓱ ꓡꓱ ꓐꓯ ꓫꓵꓽ ꓥ ꓥ꓿ ꓙꓱꓽ ꓤ ꓦꓵꓻˍ ꓟ ꓗꓪ ꓮꓽ ꓘꓶꓸ ꓦꓵꓻ ꓙꓰ ꓙꓱꓽ ꓤ ꓮꓽ ꓚꓵꓹ ꓐꓯ ꓖꓴ ꓟꓽ ꓓ꓿ ꓝꓮꓲ ꓠꓬ ꓐꓬꓽ ꓬꓯꓼˍ ꓥ ꓐꓯˍ ꓟ ꓠꓬ ꓐꓬꓽ ꓚꓵ ꓚꓵ ꓔꓯ ꓟꓽ ꓐꓯ꓿ ꓢꓶꓹ ꓢꓶ ꓡꓳ ꓢꓶ ꓔꓶ ꓢꓲ ꓠꓬꓲ ꓢꓶꓹ ꓢꓶ ꓡꓳ ꓢꓶ ꓗꓪ ꓐꓰ ꓛꓲˍ ꓟ ꓬꓲ ꓫꓵꓽ ꓬꓲ ꓙꓰ ꓪ ꓜꓽ ꓪ ꓓꓳˍ ꓟ ꓟꓵꓽ ꓖꓳ ꓡꓱ ꓫꓵꓽ ꓟꓵꓽ ꓖꓳ ꓟ ꓪꓴ-ꓢ ꓡꓰ ꓣꓳ ꓔꓯ ꓖꓶ ꓡ ꓥꓳ꓿ ꓠꓬꓲꓽ ꓣꓳ ꓟ ꓠꓬ ꓕꓱ ꓡꓱ ꓐꓯ ꓫꓵꓽ ꓙꓵꓻ ꓠꓲꓹ ꓙꓳ ꓢꓴ ꓠꓬꓲꓽ ꓣꓳ ꓟ ꓖꓳ ꓡꓱ ꓠꓬꓲ ꓖꓳ ꓠꓬꓲꓽ ꓣꓳ ꓗꓪ ꓟ ꓕꓲ ꓣꓳ ꓟ ꓠꓬ ꓬꓳ-ꓫꓴ ꓥ꓿ ꓟꓵꓽ ꓕ ꓠꓬꓲ ꓠꓹ ꓟ ꓟꓳ-ꓫꓲ ꓡꓰ ꓝꓲ ꓩ ꓟꓲ ꓙꓬ ꓡꓳ꓿ ꓬꓲꓼ ꓡ ꓕꓯ ꓥ ꓟꓲ ꓛꓴꓽ ꓙꓳ ꓢꓲ ꓔꓯ ꓔꓳꓹ ꓠꓹ ꓟ ꓬꓲ ꓙꓵꓻ ꓠꓲꓹ ꓟꓽ ꓐꓬ ꓡꓰ ꓓꓶꓽ ꓡꓯꓽ ꓧꓪ ꓗꓪ ꓟꓲ ꓧꓳꓽ ꓢꓴ ꓕꓱ ꓕꓲ ꓪꓽ ꓥꓳ꓿ ꓖꓳ ꓡꓱ ꓠꓬꓲ 8 ꓝꓲ ꓗꓪ ꓕꓱ ꓡꓱ ꓐꓯˍ ꓥ꓿ ꓑ ꓛꓬ 44 ꓕꓱ 8 ꓝꓲ ꓗꓪ ꓬꓲ ꓧꓪꓽ ꓧꓪꓽ ꓣꓳ ꓔꓯ ꓠꓲꓹ ꓒꓴˍ ꓠꓬ ꓬꓲ ꓡꓰ ꓣꓳ ꓔꓯ ꓮꓽ ꓚꓬꓹ ꓐꓰ ꓐꓬꓽ ꓬꓰˍ ꓟ ꓟꓵꓽ ꓗꓪ ꓧꓳꓽ ꓓꓵꓽ ꓙꓰ ꓢꓲ ꓟꓵꓽ ꓖꓳ ꓟ ꓣꓳ ꓔꓯ ꓖꓶ ꓡ ꓥꓳ꓿ ꓬꓳ-ꓫꓴ ꓐꓰ ꓘꓹ-ꓡꓱ-ꓐ ꓠꓬ ꓕꓱ ꓡꓱ ꓐꓯˍ ꓫꓵꓽ꓿ ꓠꓲꓸ ꓐꓯ ꓕꓲ ꓜꓴꓻ ꓟ ꓠꓬ ꓟꓽ ꓥ ꓙꓳ ꓬꓲꓻ ꓙꓰ ꓡꓯ ꓣꓳ ꓣꓳ ꓠꓽ ꓫꓵꓻ ꓖꓴˍ ꓥꓳ ꓕꓱ ꓡꓱ ꓐꓯˍ ꓫꓵꓽ꓿ ꓕꓱ ꓡꓱ ꓐꓯˍ ꓟ ꓑꓶꓸ ꓓꓴ ꓪꓴ-ꓢ ꓡꓰ ꓮ ꓡꓲ ꓐꓯˍ ꓥ ꓐꓯˍ ꓕꓯ ꓕꓱ ꓡꓱ ꓖꓳ ꓑꓳꓸ ꓥ 29 ꓝꓲꓸ ꓗꓪ ꓥ ꓑ ꓫꓬꓼ 44 ꓕꓱ 29 ꓗꓪ ꓕꓱ ꓡꓱ ꓐꓯˍ ꓥ꓿ ꓠꓴ ꓪꓽ ꓫꓵꓻ ꓟꓳ ꓠꓬ ꓡꓲ ꓛꓲ ꓕꓱ ꓟ ꓗꓪ ꓓꓳꓽ ꓡꓰˍ ꓥꓳ꓿ 20 ꓘꓳꓼ ꓐꓰ 20 ꓘꓳꓼ ꓗ ꓑꓳꓸ ꓟ ꓵ ꓟꓬꓱ ꓐꓳ ꓗꓷ ꓢꓴ ꓮꓽ ꓙꓵ ꓠꓬ ꓥꓪ ꓔꓯ ꓔꓳꓹ ꓢꓲ ꓵ ꓠꓲꓽ ꓗꓷꓳ꓿ 30 ꓝꓲꓸ ꓘꓹ-ꓡꓱ-ꓐ ꓐꓰ ꓬꓳ-ꓫꓴ ꓟꓽ ꓥ ꓠꓬ ꓠꓴ ꓪꓽ ꓮꓽ ꓟˍ ꓟꓲ ꓟꓵꓽ ꓖꓳ ꓟ ꓗꓪ ꓓꓵꓽ ꓙꓰ ꓟꓽ ꓓ ꓓꓴ꓿ ꓖꓳ ꓡꓱ ꓠꓬ ꓛꓳꓽ ꓫꓬꓹ ꓪꓽ ꓓꓳ ꓡ ꓟ ꓡ ꓞꓳ ꓖꓳ ꓟ 20 ꓘꓳꓼ ꓗ ꓑꓳꓸ ꓟ ꓮꓽ ꓙꓵ ꓟꓽ ꓫꓵ ꓟ ꓠꓬ ꓠꓬꓲꓽ ꓣꓳˍ ꓡꓰ ꓜꓰꓻ ꓡꓰˍ ꓥꓳ ꓕꓱ ꓡꓱ ꓐꓯ ꓫꓵꓽ ꓥ ꓥ꓿ ꓬꓳ-ꓫꓴˍ ꓐꓰ ꓘꓹ-ꓡꓱ-ꓐ ꓙꓵꓻ ꓠꓲꓹ ꓙꓳ ꓢꓴ ꓕꓱ ꓠꓬꓲꓽ ꓪꓽ ꓡꓰ ꓜꓰꓻ ꓡꓰˍ ꓥꓳ꓿ ꓘꓷ-ꓠ ꓟꓵꓽ ꓗꓪ ꓣꓳ ꓓꓶꓽ ꓙꓰ ꓠꓬ ꓣꓳ ꓠꓬ ꓫꓵꓻ ꓖꓴˍ ꓥꓳ ꓐꓯˍ ꓟ ꓕꓱ ꓕꓲ ꓜꓴꓻ ꓠꓬ ꓮꓽ ꓙꓵ ꓫꓵꓽˍ ꓥꓳ꓿ ꓕꓲ ꓠꓬꓲ ꓐꓱ ꓶ ꓕꓲ ꓘꓳꓼ ꓡꓲ ꓛꓲ ꓟꓵꓽ ꓗꓪ ꓔꓬ ꓝꓲˍ ꓥꓳ ꓕꓱ ꓡꓱ ꓐꓯ ꓢꓲ ꓠꓬꓲ ꓪꓴ-ꓢ ꓡꓰ 40 ꓘꓳꓼ ꓚꓳ ꓙꓰ ꓚꓳ ꓡ ꓚꓳ ꓙꓰ ꓚꓳ ꓡ 40 ꓘꓳꓼ ꓚꓳ ꓠꓹ ꓟ ꓐꓯ ꓞꓷꓹ ꓗꓷ ꓟ ꓑꓶꓸ ꓓꓴ 20 ꓘꓳꓼ ꓗ ꓑꓳꓸ ꓟ ꓬꓲ-ꓙꓲ ꓟꓵꓽ ꓗꓪ ꓚꓳ ꓡ ꓢꓲ 20 ꓘꓳꓼ ꓗ ꓑꓳꓸ ꓟ ꓮꓽ ꓙꓵ ꓠꓬ 40 ꓘꓳꓼ ꓖꓳ ꓟ ꓠꓯꓸꓼ ꓗꓪ ꓫꓵꓻ ꓖꓴ ꓡꓰꓳ꓿ ꓖꓳ ꓡꓱ ꓢꓲ ꓠꓬꓲ ꓖꓳ ꓗꓪ ꓐꓰ ꓘꓷ-ꓠ ꓟꓵꓽ ꓗꓪ ꓓꓵꓽ ꓙꓰ ꓠ ꓗꓹ ꓟ ꓡ ꓞꓳ ꓠꓬ ꓡꓲ ꓛꓲ ꓟꓵꓽ ꓗꓪ ꓪꓴꓽ ꓡ ꓟ ꓬꓲ-ꓙꓲ ꓟꓵꓽ ꓗꓪ ꓚꓳ ꓡ ꓥ ꓟꓲ 20 ꓘꓳꓼ ꓟꓽ ꓐꓲ ꓟ 20 ꓘꓳꓼ ꓠꓯꓸ ꓘꓪ ꓟ ꓖꓳ ꓕꓲ ꓧꓳꓽ ꓟ ꓡꓰ ꓓꓵꓽ ꓙꓰˍ ꓥ꓿ ꓛꓳꓽ ꓫꓬꓹ ꓪꓽ ꓛꓲ ꓓꓵꓽ ꓙꓰˍ ꓥꓳ꓿ ꓖꓳ ꓟ ꓠꓯꓸꓼ ꓗꓪ ꓬꓳ-ꓫꓴ ꓐꓰ ꓘꓹ-ꓡꓱ-ꓐˍ ꓟꓲ ꓕꓱ ꓞꓹ ꓥ꓿ ꓪꓴ-ꓢ ꓡꓰ ꓙ ꓟꓳ ꓔ ꓟ ꓟꓵꓽ ꓗꓪ ꓓꓵꓽ ꓙꓰˍ ꓟ ꓛꓴꓽ ꓙꓳ ꓢꓴ ꓔꓯˍ ꓟꓲ ꓧꓪꓸ ꓡꓰˍ ꓟ ꓕꓱ ꓟ ꓠꓬ ꓙꓵꓻ ꓠꓲꓹ ꓙꓳˍ ꓟ ꓑꓶꓸ ꓓꓴ ꓥ꓿ ꓠꓬꓲꓸ ꓠꓬꓲ ꓣꓳ ꓥ ꓟꓲ ꓟꓲ ꓠꓯ ꓕꓱ ꓟ ꓗꓪ ꓠꓬ ꓓꓵꓽ ꓓꓳ ꓔꓬ ꓫꓵꓽ ꓡ ꓞꓳ ꓡꓰ ꓥꓳ꓿ ꓟꓲ ꓠꓯ ꓕꓱ ꓟ ꓠꓬ ꓣꓳ ꓦꓲ ꓟꓽ ꓥ꓿ ꓟꓲ ꓠꓯ ꓕꓱ ꓟ ꓠꓬ ꓘꓷ-ꓠ ꓟꓵꓽ ꓟꓽ ꓥ꓿ ꓪꓴ-ꓢ ꓡꓰ ꓣꓳ ꓔꓯ ꓘꓴꓻ ꓔ ꓟ ꓣꓳ ꓔꓯ ꓖꓶ ꓔ ꓟ ꓢꓯꓼ ꓟꓬ ꓬꓲꓻ ꓙꓬ ꓙꓳˍ ꓟ ꓢꓯꓼ ꓟꓬ ꓢꓷꓹ ꓢꓶꓽ ꓙꓳˍ ꓟ ꓟꓵꓽ ꓕꓱ ꓟ ꓟꓽ ꓥ꓿ ꓟꓴꓽ ꓗꓪ ꓕꓯꓽ ꓢꓲ ꓗꓪ ꓓꓻ ꓖꓳ ꓗꓪ ꓛꓲ ꓠꓹ ꓟ ꓐꓱ ꓶ ꓠꓬ ꓙꓵꓻ ꓠꓲꓹ ꓚꓱꓹ ꓕꓱ ꓟ ꓗꓪ ꓣꓳ ꓫꓱꓽ ꓡꓳꓹ ꓬꓰ ꓠ ꓗꓹ꓿ ꓘꓹ-ꓡꓱ-ꓐ ꓐꓰ ꓬꓳ-ꓫꓴˍ ꓡꓰ ꓐꓰ ꓬꓰ ꓠ ꓗꓹ꓿ ꓪꓴ-ꓢ ꓕꓵꓼ ꓪ ꓪꓴ-ꓢ ꓐꓯ ꓘꓶ ꓔꓯˍ ꓟꓲ ꓣꓳ ꓕꓶꓻ ꓕꓶꓸ ꓡꓰ ꓣꓴ ꓔ ꓠ ꓗꓹ ꓥ꓿ ꓖꓳ ꓡꓱ ꓟꓽ ꓥ ꓐꓷˍ ꓠꓬ ꓣꓳ ꓥ ꓟꓲ ꓟꓲ ꓠꓯ ꓕꓱ ꓟ ꓗꓪ ꓞꓰꓻ ꓓꓰꓽ ꓠ ꓗꓷ ꓡꓰˍ ꓥꓳ꓿ ꓑ ꓫꓬꓼ ꓵ 27 ꓕꓱ 18 ꓝꓲꓸ ꓗꓪ ꓕꓱ ꓡꓱ ꓐꓯˍ ꓥ꓿ ꓖꓳ ꓕꓯ ꓬꓲ ꓧꓪꓽ ꓧꓪꓽ ꓡꓰ ꓟꓳ-ꓫꓲ ꓔꓯ ꓠꓴ ꓠꓬ ꓦ ꓐꓲ ꓞꓹ ꓢꓴ ꓠꓴ ꓠꓶ ꓬꓲ ꓤ ꓬꓳ-ꓫꓴ ꓔꓯ ꓧꓳꓽ ꓔꓯꓹ ꓡ ꓢꓲ ꓬꓲ ꓕꓯꓽ ꓢꓲ ꓗꓪ ꓡꓯꓼ ꓒꓯꓹ ꓚꓰꓹ ꓖꓶ ꓕꓱ ꓡꓱ ꓐꓯˍ ꓥ꓿ 40 ꓘꓳꓼ ꓐꓲ ꓡ ꓕꓯ ꓡꓲ ꓛꓲ ꓟꓵꓽ ꓗꓪ ꓚꓳ ꓔꓬ ꓟ 40 ꓘꓳꓼ ꓐꓲ ꓡ ꓕꓯ ꓟꓳ-ꓫꓲ ꓔꓯ ꓪꓴ-ꓢ ꓡꓰ ꓐꓯˍ ꓟ ꓠꓬ ꓠꓴ ꓠꓬ ꓘꓷ-ꓠ ꓟꓵꓽ ꓗꓪ ꓓꓵꓽ ꓙꓰ ꓟꓽ ꓓ꓿ ꓒꓲ-ꓢꓲ-ꓗ ꓪꓽ ꓚꓲ ꓪꓴꓸ ꓓꓵ ꓗꓪ ꓓꓯ ꓙꓰ ꓢꓲ ꓠꓬꓲ ꓘꓷ-ꓠ ꓟꓵꓽ ꓔꓯ ꓖꓴ ꓪꓴꓸ ꓖꓴ ꓟꓶꓸ ꓐꓶ ꓓꓳ ꓐꓳ ꓓꓵ ꓟꓬ ꓢꓶꓽ ꓡꓰ ꓡꓳꓸ ꓠꓬꓲ ꓠꓴ ꓟꓬ ꓢꓶꓽ ꓡꓰ ꓟꓳꓻˍ ꓥꓳ꓿ ꓖꓳ ꓡꓱ ꓟꓲ ꓟꓵꓽ ꓖꓳ ꓟ ꓗꓪ ꓠꓴ ꓟꓽ ꓓꓵꓽ ꓙꓰ ꓕꓱ ꓡꓱ ꓐꓯ ꓫꓵꓽ ꓥ꓿ ꓠꓴ ꓠꓬ ꓕꓱ ꓗꓪ ꓫꓵꓻ ꓠ ꓗꓹ ꓥꓳ ꓕꓱ ꓡꓱ ꓐꓯ ꓕꓯ ꓖꓳ ꓡꓱ ꓥ ꓠꓬ ꓥꓪ ꓫꓵꓻ ꓐꓷˍ ꓠꓬ ꓥꓪ ꓬꓲ ꓛꓲ ꓬꓲ-ꓢꓷ-ꓡꓰ ꓐꓴ ꓔꓯ ꓪꓴ-ꓢ ꓠꓴ ꓡꓰ ꓙ ꓟꓳ ꓔ ꓟ ꓟꓵꓽ ꓗꓪ ꓧꓳꓽ ꓓꓵꓽ ꓙꓰ ꓠꓹ ꓟ ꓐꓱ ꓶ ꓡ ꓞꓳ ꓕꓲ ꓣꓳ ꓖꓶ ꓡꓯ ꓕꓱ ꓡꓱ ꓐꓯˍ ꓫꓵ꓿ ꓖꓳ ꓡꓱ ꓠꓬ ꓪꓴ-ꓢ ꓡꓰ ꓮ ꓡꓲ ꓕꓲ ꓪꓽ ꓟ ꓖꓶˍ ꓬꓳ-ꓫꓴ ꓚꓲꓸ ꓢꓲ ꓒꓽ ꓐꓯˍ ꓟ ꓕꓱ ꓕꓲ ꓪꓽ ꓬꓲ ꓟꓬꓱ ꓕꓱ ꓡꓱ ꓟꓬꓱ ꓔ ꓟ ꓖꓳ ꓕꓲ ꓪꓽ ꓔꓯ ꓪꓴ-ꓢ ꓡꓰ ꓖꓶ ꓗꓷꓳ꓿ ꓖꓳ ꓡꓱ ꓠꓬꓲ ꓦ ꓐꓲ ꓞꓹ ꓥ ꓓꓴ ꓪꓴ-ꓢ ꓦ ꓐꓲ ꓞꓹ ꓟ ꓡ ꓞꓳ ꓙꓲ ꓠꓲꓹ ꓐꓲ ꓞꓹ ꓪꓴ-ꓢ ꓦ ꓐꓲ ꓞꓹ ꓪꓴ-ꓢ ꓪꓽ ꓠꓬꓲˍ ꓟ ꓠꓯꓸꓼ ꓗꓪ ꓓꓶꓽ ꓡꓯꓽ ꓘꓳ ꓢꓲ ꓠꓬꓲ ꓛꓴꓽ ꓜꓴ ꓔꓯ ꓧꓪꓸ ꓡꓰˍ ꓟ ꓕꓱ ꓕꓲ ꓪꓽ ꓔꓯ ꓡꓯꓼ ꓒꓯꓹ ꓚꓰꓹ ꓖꓶ ꓕꓱ ꓡꓱ ꓐꓯˍ ꓫꓵ꓿ ꓡꓯꓼ ꓒꓯꓹ ꓚꓰꓹ ꓖꓶˍ ꓟ ꓠꓬ ꓫꓵꓻ ꓟ ꓟꓲꓽ ꓙꓳˍ ꓙꓲꓽ ꓪ ꓡꓯꓼ ꓙꓱ ꓖꓶ ꓕꓱ ꓡꓱ ꓐꓯˍ ꓫꓵꓽ ꓥ ꓥ꓿ ꓟꓲꓽ ꓐꓬꓱꓽ ꓘꓶꓽ ꓬꓲ ꓔꓯ ꓖꓶ ꓮ ꓡꓲ ꓐꓯ ꓠꓬ ꓬꓲ ꓠꓬ ꓠꓴ ꓔꓯ 40 ꓘꓳꓼ ꓛꓳ ꓗꓷꓳ꓿ ꓠꓴ ꓮ ꓡꓲ ꓬꓰˍ ꓟ ꓬꓲ ꓢꓷꓸ ꓡꓰꓳ꓿ ꓠꓴ ꓡꓰ ꓟꓸ ꓖꓶˍ ꓟ ꓟꓲ ꓬꓲ ꓢꓷꓸ ꓡꓰꓳ꓿ ꓘꓷ-ꓠ ꓟꓵꓽ ꓗꓪ ꓙꓰ ꓠꓹ ꓟ ꓗꓪ ꓓꓶꓽ ꓡꓯꓽ ꓘꓳ ꓠꓹ ꓟ ꓟꓲ ꓬꓲ 40 ꓘꓳꓼ ꓠꓯꓸꓼ ꓗꓪ ꓓꓶꓽ ꓡꓯꓽ ꓘꓳˍ ꓟ ꓟꓲ ꓢꓳ ꓟꓶ ꓡꓰꓳ꓿ ꓘꓷ-ꓠ ꓟꓵꓽ ꓔ ꓐꓽ ꓔ ꓐꓽ ꓗꓪ ꓐꓶ ꓓꓳ ꓕꓲ ꓛꓱꓽ ꓗꓪ ꓟ ꓢꓲ ꓦꓶ ꓗꓴꓷꓼ ꓳ ꓗꓷ ꓗꓴꓷꓼ ꓐꓶꓽ ꓫꓸ ꓠ ꓗꓪ ꓛꓲ ꓟꓵꓽ ꓖꓳ ꓟ ꓟꓲ ꓓꓶꓽ ꓧꓪ ꓡꓰꓳ꓿ ꓖꓳ ꓡꓱ ꓠꓬꓲ ꓐꓶꓽ ꓓꓵꓽ ꓟꓵꓽ ꓗꓪ ꓟ ꓘꓷ-ꓠ ꓟꓵꓽ ꓔꓯˍ ꓟꓲ ꓓꓶꓽ ꓧꓪ ꓡꓰ ꓠꓹ ꓟ ꓧꓳꓽ ꓢꓴ ꓓꓶꓽ ꓢꓴ ꓠꓬꓲ ꓬꓳ-ꓫꓴ ꓥ ꓟ ꓑꓶꓸ ꓓꓴ ꓬꓲ ꓔꓯ ꓠꓴ ꓡꓯꓼ ꓒꓯꓹ ꓚꓰꓹ ꓖꓶ꓾ ꓙꓲꓽ ꓪꓽ ꓬꓲ ꓔꓯ ꓖꓶ꓾ ꓬꓲ-ꓢꓷ-ꓡꓰ ꓐꓴ ꓔꓯ ꓠ ꓡꓳꓹ ꓒꓵꓽ ꓛꓳ ꓠꓹ ꓟ ꓬꓲ ꓔꓯ ꓟꓸ ꓖꓶ ꓢꓯꓼ ꓖꓶ ꓕꓱ ꓡꓱ ꓐꓯˍ ꓥ꓿ 23 ꓝꓲꓸ ꓗꓪ ꓕꓱ ꓡꓱ ꓐꓯˍ ꓥ꓿ ꓑ ꓫꓬꓼ ꓵ 27 23 ꓗꓪ ꓬꓲ ꓧꓳꓽ ꓧꓪꓽ ꓡꓰ ꓟꓳ-ꓫꓲ ꓔꓯ ꓐꓯ ꓖꓶ ꓔ ꓟ ꓡꓰ ꓐꓰ ꓬꓳ-ꓫꓴ ꓕꓯꓽ ꓢꓲ ꓗꓪ ꓬꓲ ꓡꓯꓼ ꓒꓯꓹ ꓚꓰꓹ ꓖꓶ ꓢꓲ ꓬꓲ ꓔꓯ ꓕꓵꓼ ꓪꓽ ꓖꓶˍ ꓡꓳ꓿ ꓬꓳ-ꓫꓴ ꓔꓯ ꓡꓯꓼ ꓒꓯꓹ ꓚꓰꓹ ꓖꓶ ꓐꓯˍ ꓕꓯ ꓟꓳ-ꓫꓲˍ ꓟꓲ ꓪꓴ-ꓢ ꓔꓯ ꓠ ꓡꓳꓹ ꓒꓵꓽ ꓛꓳ ꓢꓲ ꓠꓬꓲ ꓡꓯꓼ ꓒꓯꓹ ꓚꓰꓹ ꓖꓶ ꓗꓷꓳ꓿ ꓙꓲꓽ ꓪꓽ ꓟꓲ ꓬꓲ ꓔꓯ ꓡꓯꓼ ꓙꓱ ꓗꓷꓳ꓿ ꓬꓲ-ꓢꓷ-ꓡꓰ ꓐꓴ ꓔꓯˍ ꓟꓲ ꓢꓷꓸ ꓡꓰ ꓝꓳ꓿ ꓠꓬꓲꓸ ꓠꓬꓲ ꓖꓳ ꓑꓳꓸ ꓮ ꓟꓶ ꓖꓳ ꓑꓳꓸ ꓥꓪ ꓫꓵꓻ ꓖꓳ ꓑꓳꓸ ꓠꓴ ꓪꓽ ꓔꓯ ꓧꓳꓽ ꓢꓴ ꓠꓬ ꓕꓲ ꓕꓲ ꓣꓳ ꓟ ꓥꓳ ꓐꓯˍ ꓟ ꓬꓲ ꓪꓽ ꓔꓯ ꓟꓸ ꓖꓶ ꓗꓷꓳ꓿ ꓬꓳ-ꓫꓴ ꓔꓯˍ ꓟꓲ ꓢꓯꓼ ꓙꓳ ꓙꓳˍ ꓡꓰ ꓔꓯ ꓠꓲꓹ ꓪꓴꓽ ꓪ ꓡꓰ ꓬꓰ ꓘꓷ-ꓠ ꓟꓵꓽ ꓗꓪ ꓓꓶꓽ ꓡꓯꓽ ꓘꓳ ꓙꓰ ꓕꓱ ꓡꓱ ꓐꓯˍ ꓟ ꓕꓵꓼ ꓪꓽˍ ꓟꓲ ꓖꓶ ꓗꓷꓳ ꓥ꓿ ꓙꓲꓽ ꓗ ꓐꓯ ꓟꓸ 3 ꓕꓱ 27 28 ꓗꓪ ꓕꓱ ꓡꓱ ꓐꓯˍ ꓥ꓿ ꓠꓴ ꓠꓬ ꓒꓲ-ꓢꓲ-ꓗ ꓪꓽ ꓚꓲ ꓪꓴꓸ ꓓꓵ ꓗꓪ ꓓꓯ ꓙꓰ ꓢꓲ ꓖꓳ ꓪꓴꓸ ꓖꓳ ꓟꓶꓸ ꓐꓶ ꓓꓳ ꓐꓶ ꓓꓵꓽ ꓗꓪ ꓠꓴ ꓟꓬ ꓢꓶꓽ ꓡꓰ ꓡꓳꓸ ꓠꓬꓲ ꓔꓯ ꓟꓳ-ꓫꓲ ꓔꓯ ꓐꓯ ꓫꓵꓽ ꓥ ꓥ꓿ ꓘꓷ-ꓠ ꓟꓵꓽ ꓔꓯ ꓡꓳꓸ ꓠꓬꓲ ꓐꓯ ꓫꓵꓽ꓿ ꓮ ꓡꓲ ꓐꓯ ꓠꓬ ꓠꓴ ꓠꓽ ꓬꓴ-ꓔ ꓬꓲꓽ ꓟ ꓕꓱ ꓟ ꓗꓳꓸ ꓙꓰ ꓟꓽ ꓓ꓿ ꓖꓳ ꓡꓱ ꓥ ꓟꓲ ꓬꓳ-ꓫꓴ ꓔꓯ ꓕꓵꓼ ꓪꓽ ꓖꓶ ꓢꓲ ꓬꓲ ꓔꓯ ꓢꓯꓼ ꓖꓶ ꓢꓲ ꓠꓬꓲ ꓬꓲ ꓔꓯ ꓢꓯꓼ ꓙꓳ ꓡ ꓝꓲ꓿ ꓮ ꓡꓲ ꓐꓯ ꓠꓬ ꓬꓲ ꓠꓬ ꓑ ꓫꓬꓼ ꓕꓱ ꓟꓬ ꓟ ꓟꓲꓽ ꓙꓬ ꓗꓪ ꓗꓳꓸ ꓙꓰ ꓢꓲ ꓠꓴ ꓡꓳꓸ ꓟꓳˍ ꓟ ꓡꓯꓼ ꓪ ꓟꓵꓽ ꓖꓳ ꓟ ꓣꓳ ꓟꓶ ꓡꓰ ꓝꓲˍ ꓥꓳ꓿ ꓪꓴ-ꓢ ꓡꓰ ꓖꓳ ꓡꓱ ꓐꓯˍ ꓫꓵꓽ꓿ ꓟꓳ-ꓫꓲ ꓠꓬ ꓟꓬ ꓢꓶꓽ ꓗꓪ ꓐꓰ ꓡꓰ ꓡꓳꓸ ꓟꓳˍ꓿ ꓬꓳ-ꓫꓴ ꓠꓬ ꓖꓳ ꓗꓪ ꓓꓵꓽ ꓙꓰ ꓢꓲ ꓠꓬꓲ ꓟꓵꓽ ꓖꓳ ꓟ ꓗꓪ ꓛꓴꓽ ꓙꓳ ꓢꓴ ꓐꓴ ꓔꓯ ꓓꓶꓽ ꓢꓲ ꓠꓬꓲ ꓟꓵꓽ ꓖꓳ ꓟ ꓣꓴ ꓟꓶ ꓡꓰˍ ꓥꓳ ꓓꓳ꓿ ꓝꓮꓲ ꓠꓬ ꓙꓵꓽ ꓗ ꓐꓯ ꓟ 34 ꓕꓱ 9 ꓝꓲꓸ 10 ꓝꓲꓸ ꓗꓪ ꓕꓱ ꓡꓱ ꓐꓯˍ ꓥ꓿ ꓠꓴ ꓠꓴ ꓬꓲ ꓤ ꓬꓳ-ꓫꓴ ꓠꓬ ꓙꓽ ꓗꓴꓸ ꓠꓲꓹ ꓐꓲ ꓞꓹ ꓡꓳ꓿ ꓮ ꓡꓲꓳ ꓐꓯ ꓠꓬ ꓟꓳ-ꓫꓲ ꓡꓰ ꓬꓲ ꓕꓯꓽ ꓢꓲ ꓗꓪ ꓡꓯꓼ ꓒꓯꓹ ꓚꓰꓹ ꓖꓶ ꓔ ꓡꓳ꓿ ꓔꓯ ꓟꓳ-ꓫꓲ ꓠꓯꓸꓼ ꓗꓪ ꓙꓳˍ ꓟ ꓪꓽ ꓠꓬꓲˍ ꓟ꓾ ꓟꓳ-ꓫꓲ ꓠꓯꓸꓼ ꓗꓪ ꓙꓳˍ ꓟ ꓪꓴ-ꓢ ꓦ ꓙꓽ ꓗꓴꓸ ꓠꓲꓹ ꓕꓱ ꓟ ꓬꓳ-ꓫꓴ ꓠꓯꓸꓼ ꓗꓪ ꓙꓰ ꓗꓷ ꓪꓳ ꓙꓳ ꓡꓯꓼ ꓒꓯꓹ ꓚꓰꓹ ꓖꓶ ꓢꓷꓸ ꓶ ꓥꓳꓽ ꓙꓱꓽ ꓗꓷ ꓗꓷ ꓟ ꓑꓶꓸ ꓓꓴ꓿ ꓖꓳ ꓡꓱ ꓠꓬꓲ ꓬꓲ-ꓢꓷ-ꓡꓰ ꓡ ꓞꓳ ꓠꓬ ꓬꓳ-ꓫꓴ ꓔꓯ ꓠ ꓠꓹ ꓢꓲ ꓬꓲ ꓧꓪꓽ ꓧꓪꓽ ꓡꓰ ꓟꓳ-ꓫꓲ ꓔꓯ ꓖꓶ ꓔ ꓟ ꓕꓵꓼ ꓪ ꓔꓯ ꓛꓳꓽ ꓬꓰˍ ꓡꓳ꓿ ꓬꓳ-ꓫꓴ ꓔꓯ ꓟꓳ-ꓫꓲ ꓡꓰ ꓮ ꓡꓲ ꓐꓯ ꓔ ꓠꓬ ꓖꓳ ꓡꓱ꓾ ꓪꓴ-ꓢ ꓡꓰ ꓕꓵꓼ ꓪ ꓮ ꓡꓲ ꓖꓶ ꓔ ꓠꓬ ꓖꓳ ꓡꓱ꓾ ꓟꓳ-ꓫꓲ ꓛꓳ ꓗꓷ ꓟ ꓡꓰ ꓐꓰ ꓬꓳ-ꓫꓴ ꓥ ꓟꓲ ꓛꓳˍ ꓥ ꓙꓳ꓿ ꓖꓳ ꓡꓱ ꓛꓳ ꓬꓰˍ ꓥ꓿ 10 ꓝꓲꓸ ꓗꓪ ꓕꓱ ꓡꓱ ꓐꓯˍ ꓥ꓿ ꓖꓳ ꓗꓸ ꓠꓯꓸ ꓬꓲ-ꓢꓷ-ꓡꓰ ꓐꓴ ꓗꓳ ꓡꓳ ꓗꓪ ꓬꓲ ꓧꓪꓽ ꓧꓪꓽ ꓔꓯ ꓒꓬꓱꓽ ꓔꓳꓹ ꓟꓬ ꓔꓳꓹ ꓢꓷꓸ ꓢꓴ ꓟꓳ-ꓫꓲ ꓡꓰ ꓐꓰ ꓗꓹ ꓟ ꓟꓷꓽ ꓠꓷꓹ ꓝꓸ ꓢꓴ ꓟꓽ ꓓꓳ ꓡꓳ꓿ ꓟꓳ-ꓫꓲ ꓡꓰ ꓐꓰ ꓒꓬꓱꓽ ꓔꓳꓹ ꓟꓬ ꓔꓳꓹ ꓪꓴ-ꓢ ꓔꓯ ꓫꓸ ꓕꓱ ꓡꓯꓽ ꓘꓳ ꓢꓴ ꓙꓻ ꓡꓯꓽ ꓘꓳ ꓢꓴ ꓪꓴ-ꓢ ꓡꓰ ꓖꓶ ꓡ ꓟ ꓕꓵꓼ ꓪ ꓟꓸ ꓘꓶꓽ ꓔꓱꓹ ꓔꓱꓹ ꓘꓳ ꓣꓴ ꓟꓶ ꓢꓴ ꓟꓽ ꓙꓳ ꓡꓰꓳ ꓙꓳ꓿ ꓬꓲ ꓫꓱꓸ ꓫꓱˍ ꓟ ꓠꓬ ꓟꓽ ꓙꓳ ꓙꓳ꓿ ꓠꓲꓸ ꓐꓯ ꓟꓷꓽ ꓠꓷꓹ ꓝꓸ ꓒ ꓠꓬ ꓮꓽ ꓟꓬꓹ ꓙꓳˍ ꓥꓳ꓿ ꓖꓳ ꓡꓱ ꓟꓲ ꓬꓲ ꓔꓯ ꓫꓱꓸˍ ꓟ ꓠꓬ ꓟꓽ ꓙꓳ꓿ ꓬꓲ ꓔꓯ ꓫꓱꓸˍ ꓟ ꓠꓬ ꓬꓰ-ꓢꓴ ꓡꓰ ꓥ ꓡꓳ ꓥ꓿ ꓟꓳ-ꓫꓲ ꓫꓱꓸ ꓫꓱˍ ꓪꓴ-ꓢ ꓟꓴꓽ ꓗꓪ ꓗꓪ ꓟ ꓪꓴ-ꓢ ꓐꓯ ꓘꓶ ꓟꓲ ꓠꓯ ꓡ ꓞꓳ ꓔꓯ ꓟꓸ ꓖꓶ ꓢꓴ ꓪꓴ-ꓢ ꓡꓰ ꓮ ꓡꓲ ꓐꓯˍ ꓠꓬ ꓮ ꓡꓲ ꓟꓸ ꓖꓶ ꓢꓴ ꓠꓬ ꓬꓰ-ꓢꓴ ꓕꓲ ꓣꓳˍ ꓡꓰ ꓙꓳˍ ꓥ꓿ ꓟꓲ ꓠꓯ ꓡ ꓞꓳ ꓗꓳ ꓡꓳ ꓗꓪ ꓠꓬ ꓟꓽ ꓙꓳ ꓡꓰꓳ꓿ ꓕꓱ ꓡꓱ ꓐꓯˍ ꓥ꓿ ꓖꓳ ꓠꓬ ꓟꓳ-ꓫꓲ ꓔꓯ ꓪꓴ-ꓢ ꓡꓰ ꓘꓴˍ ꓕꓯ ꓟꓳ-ꓫꓲ ꓔꓯ ꓠꓬ ꓐꓬ ꓞꓹ ꓟ ꓮꓸ ꓔꓳꓸ ꓐꓬ ꓞꓹ ꓟ ꓢꓲ ꓑꓳ ꓗꓪ ꓚꓳꓸ ꓠꓬꓲ ꓘꓴˍ ꓥ꓿ ꓬꓳ-ꓫꓴ ꓔꓯ ꓘꓷ-ꓠ ꓟꓵꓽ ꓗꓪ ꓓꓶꓽ ꓙꓰ ꓠꓹ ꓟ ꓪꓴ-ꓢ ꓡꓰ ꓕꓵꓼ ꓪ ꓖꓶˍ ꓕꓯ ꓮꓸ ꓫꓵ ꓟꓳˍ ꓘꓷ-ꓠ ꓟꓵꓽ ꓗꓪ ꓟꓽ ꓙꓰ ꓧꓶꓸ ꓕꓯ ꓘꓷ-ꓠ ꓟꓵꓽ ꓬꓲ ꓘꓶꓽ ꓗꓪ ꓛꓲ ꓡ ꓕꓯ ꓮꓸ ꓕꓽ ꓓꓱꓼ ꓢꓴ ꓮꓸ ꓕꓽ ꓓꓽ ꓟ ꓔꓯꓹ ꓢꓴ ꓪꓴ-ꓢ ꓬꓲ ꓟꓯꓼ ꓢꓲꓽ ꓒ ꓕꓲ ꓣꓳ ꓬꓳ-ꓫꓴ ꓔꓯ ꓟꓳꓸ ꓖꓶ ꓡ ꓥ ꓥ꓿ ꓮ ꓕꓯ ꓬꓳ-ꓫꓴ ꓡꓰ ꓐꓯˍ ꓟ ꓠꓬ ꓠꓴ ꓠꓬ ꓛꓴꓽ ꓙꓳ ꓢꓴ ꓔꓯ ꓔ ꓢꓴ ꓥ꓾ ꓠꓴ ꓠꓬ ꓥꓪ ꓠꓴꓽ ꓔꓯ ꓔ ꓢꓴ ꓥ ꓕꓱ ꓡꓱ ꓐꓯˍ ꓥ꓿ ꓮ ꓕꓯ ꓖꓳ ꓕꓲ ꓣꓳ ꓡꓰ ꓐꓯˍ ꓟ ꓠꓬ ꓟꓽ ꓥ ꓙꓳ꓿ ꓠꓴ ꓪꓽ ꓔꓯ ꓔ ꓢꓴ ꓖꓶ ꓟꓽ ꓥ꓾ ꓛꓴꓽ ꓙꓳ ꓢꓴ ꓔꓯ ꓔ ꓢꓴ ꓖꓶ ꓟꓽ ꓥ꓾ ꓬꓲ ꓧꓪꓽ ꓧꓪꓽ ꓬꓲ ꓟꓯꓼ ꓢꓲꓽ ꓒ ꓥ ꓕꓱ ꓡꓱ ꓐꓯˍ ꓫꓵ꓿ ꓮ ꓕꓯ ꓖꓳ ꓕꓲ ꓣꓳ ꓡꓰ ꓠꓴ ꓛꓲ ꓠꓲ ꓡꓱꓸ ꓩꓴ ꓗꓷ ꓕꓲ ꓕꓲ ꓔꓳꓸ ꓠꓬ ꓢꓲꓽ ꓫꓬ ꓥ ꓕꓱ ꓡꓱ ꓐꓯˍ ꓥ꓿ ꓖꓳ ꓟ ꓡꓰ ꓐꓰ ꓟꓳ-ꓫꓲ ꓔꓯ ꓥ ꓟꓲ ꓮꓸ ꓔꓳꓸ ꓐꓬ ꓞꓹ ꓟ ꓢꓲ ꓑꓳ ꓗꓪ ꓟꓳꓸ ꓖꓶ ꓡ ꓕꓯ ꓠꓴ ꓛꓲ ꓠꓲ ꓡꓱꓸ ꓩꓴ ꓗꓷ ꓕꓲ ꓕꓲ ꓔꓳꓸ ꓠꓬ ꓢꓲꓽ ꓫꓬ ꓥ ꓕꓱ ꓡꓱ ꓐꓯˍ ꓥ꓿ ꓬꓲ ꓪꓴ-ꓢ ꓮ ꓡꓲ ꓕꓲ ꓔꓳꓸ ꓗꓪ ꓔꓬ ꓠꓬ ꓖꓳ ꓕꓲ ꓔꓳꓸ ꓟ ꓠꓬ ꓢꓲꓽ ꓫꓬ ꓢꓲꓽ ꓥ꓿ ꓖꓳ ꓡꓱ ꓠꓬꓲ ꓪꓴ-ꓢ ꓡꓰ ꓕꓵꓼ ꓪ ꓖꓶ ꓡ ꓔꓯ ꓢꓲꓽ ꓫꓬ ꓟ ꓪꓴ-ꓢ ꓡꓰ ꓣꓳ ꓔꓯ ꓕꓵꓼ ꓪ ꓖꓶ ꓡ ꓫꓵꓽ ꓥ꓿ ꓢꓲꓽ ꓫꓬ ꓟ ꓕꓵꓼ ꓪ ꓡꓰ ꓢꓲꓽ ꓫꓬ ꓟ ꓪꓴ-ꓢ ꓡꓰ ꓟꓳ-ꓫꓲ ꓔꓯ ꓕꓵꓼ ꓪ ꓖꓶ ꓔꓯ ꓬꓳ-ꓫꓴ ꓔꓯ ꓕꓵꓼ ꓪ ꓖꓶ ꓔꓯ ꓛꓲ ꓠꓲ ꓡꓵꓸ ꓔ ꓟ ꓡꓰ ꓐꓰ ꓣꓳ ꓠꓯꓸꓼ ꓗꓪ ꓟꓽ ꓙꓲ ꓟꓽ ꓫꓬ ꓟ ꓟꓲ ꓣꓳ ꓟꓲ ꓡꓵꓸ ꓩꓴ ꓠ ꓗꓹ꓿ ꓣꓳ ꓔꓯ ꓟꓲ ꓪꓴ-ꓢ ꓔꓯ ꓣꓱꓽ ꓙ ꓠꓹ ꓟ ꓘꓴ ꓡ ꓔꓯ ꓪꓴ-ꓢ ꓬꓲ ꓢꓲꓽ ꓫꓬ ꓟ ꓠꓯꓸꓼ ꓗꓪ ꓣꓳ ꓟꓲ ꓞꓳ ꓙꓳ ꓢꓯꓸ ꓔꓬ ꓠ ꓗꓹ꓿ ꓖꓳ ꓡꓱ ꓥ ꓐꓷ ꓠꓬ ꓪꓴ-ꓢ ꓬꓲ ꓪꓽ ꓠꓬꓲ ꓟ ꓟꓲ ꓣꓳ ꓔꓯ ꓛꓳ ꓥꓳ꓿ ꓬꓳ-ꓫꓴ ꓡꓰ ꓓꓶꓽ ꓡꓯꓽ ꓘꓳ ꓔꓯ ꓘꓷ-ꓠ ꓟꓵꓽ ꓗꓪ ꓓꓶꓽ ꓡꓯꓽ ꓘꓳ ꓔꓯ ꓕꓲ ꓠꓬꓲ ꓙꓳ ꓔꓯ ꓪ ꓔꓲ ꓥꓪꓽ ꓣꓳ ꓕꓲ ꓪꓺꓼ ꓪꓽ ꓡꓯꓽ ꓘꓳ ꓢꓲ ꓠꓬꓲ ꓓꓶꓽ ꓡ ꓥ ꓥ꓿ ꓬꓲ ꓪꓽ ꓟꓯꓼ ꓤ ꓐꓯˍ ꓟ ꓠꓬ ꓐꓯ ꓖꓴ ꓟꓽ ꓓ꓿ ꓪ ꓔꓲ ꓥꓪꓽ ꓣꓳ ꓟ ꓡ ꓢꓲ ꓓꓶꓽ ꓡ ꓔꓯ ꓬꓳ-ꓫꓴ ꓐꓰ ꓬꓲ ꓟꓯꓼ ꓐꓴ ꓥ ꓟꓲ ꓙꓰ ꓢꓲ ꓓꓶꓽ ꓡꓯꓽ ꓘꓳ ꓔꓯ ꓮꓸ ꓕꓽ ꓗꓪ ꓚꓴꓸ ꓢꓰꓼ ꓗꓷ ꓟ ꓟꓲ ꓕꓲ ꓐꓱ꓾ ꓡꓳ ꓒꓱ ꓚꓬꓹ ꓐꓬꓱꓽ ꓡ ꓢꓲ ꓫꓬꓻ ꓟ ꓟꓲ ꓕꓲ ꓐꓱ꓾ ꓛꓰꓹ ꓙꓰ ꓟ ꓗꓪ ꓟꓴꓽ ꓗꓪ ꓗꓪ ꓐꓰ ꓪꓽ ꓢꓶꓽ ꓕꓲ ꓢꓶꓽ ꓕꓲ ꓪꓴ ꓫꓵꓽ ꓞꓰꓻ ꓡ ꓢꓲ ꓠꓬꓲ ꓔꓲꓸ ꓫꓬꓻ ꓟ ꓟꓲ ꓕꓲ ꓐꓱ꓾ ꓪꓽ ꓢꓶꓽ ꓡꓰ ꓔꓲꓸ ꓫꓬꓻ ꓟ ꓠꓬ ꓮꓸ ꓕꓽ ꓡꓰ ꓢꓰꓼ ꓗꓷ ꓟ ꓕꓯꓽ ꓢꓲ ꓟꓬꓽ ꓥ ꓓꓴ꓿ ꓖꓳ ꓟ ꓠꓬ ꓪꓴ-ꓢ ꓡꓰ ꓔ ꓙ ꓫꓵꓽ ꓛꓴꓽ ꓙꓳ ꓢ ꓟꓬ ꓛꓲ ꓙꓳ ꓥ ꓟꓲ ꓢꓲꓽ ꓫꓬ ꓟ ꓪꓴ-ꓢ ꓣꓳ ꓐꓰ ꓔꓬ ꓐ ꓠꓬ ꓪꓴ-ꓢ ꓬꓲ ꓟꓯꓼ ꓢꓲ ꓒ ꓣꓳ ꓔꓯ ꓔ ꓔꓬ ꓐ ꓠꓬ ꓛꓴꓽ ꓙꓳ ꓢ ꓟꓬ ꓪꓽ ꓠꓬꓲˍ ꓟꓲ ꓮ ꓟꓬ ꓛꓲ ꓙꓳˍ ꓟꓲ ꓙꓳ ꓟꓽ ꓛꓲ꓿ ꓧꓪꓸ ꓡꓰˍ ꓟ ꓠꓬ ꓣꓳ ꓐꓰ ꓔꓬ ꓡꓳ꓿ ꓖꓳ ꓡꓱ ꓠꓬꓲ ꓧꓪꓸ ꓡꓰˍ ꓟ ꓡꓰ ꓟꓽ ꓞꓲ ꓟꓲꓽ ꓟꓲ ꓖꓴ ꓡꓰˍ ꓐꓰ ꓗꓹ ꓕꓯ ꓖꓳ ꓕꓲ ꓠꓬꓲ ꓟ ꓖꓴ ꓡꓰˍ ꓐꓰ ꓗꓹ ꓕꓯ ꓛꓴꓽ ꓙꓳ ꓢꓴ ꓠꓬ ꓛꓰꓹ ꓙꓰ ꓔꓬ ꓟ ꓡꓽ ꓫꓵ ꓔꓬ ꓪ ꓔꓲ ꓥꓪꓽ ꓣꓳ ꓟ ꓟꓲ ꓟꓽ ꓣꓴ ꓟꓶ ꓡꓰ ꓢꓰꓽ꓿ ꓖꓳ ꓟ ꓑꓶꓸ ꓓꓴ ꓬꓳ-ꓫꓴ ꓠꓬ ꓪꓴ-ꓢ ꓔꓯ ꓓꓰꓽˍ ꓥ ꓥ꓿ ꓪꓴ-ꓢ ꓔꓯ ꓓꓰꓽˍ ꓕꓯ ꓟꓲꓽ ꓟꓲ ꓟ ꓕꓽ ꓖꓴ ꓡꓰ ꓝꓲ ꓐꓯ ꓫꓵꓽ ꓥ꓿ ꓦ ꓐ ꓟꓲ ꓟꓲꓽ ꓟꓲ ꓟꓲ ꓕꓽ ꓖꓴ ꓓꓵꓽ ꓡꓰ ꓝꓲ ꓕꓱ ꓡꓱ ꓓꓰꓽ ꓗꓷ ꓕꓯ ꓟꓲꓽ ꓟꓲ ꓟ ꓶ ꓠꓴ ꓦ ꓡꓰꓳ ꓓꓴ꓾ ꓦ ꓐ ꓛꓲ ꓟ ꓶ ꓠꓴ ꓦ ꓡꓰꓳ ꓓꓴ꓿ ꓟꓲ ꓠꓯ ꓢꓷꓸ ꓠꓲꓹ ꓕꓲ ꓒꓳꓹ ꓗꓪ ꓙꓳ ꓐꓯ ꓕꓯ ꓟꓲ ꓠꓯ ꓕꓱ ꓟ ꓟꓽ ꓚꓳ ꓠꓽ ꓡꓰ ꓐꓯ ꓫꓵꓽ ꓥꓳ ꓡꓯ ꓥ꓿ ꓟꓲ ꓠꓯ ꓕꓱ ꓟ ꓟꓽ ꓚꓳ ꓠꓽ ꓡꓰ ꓐꓷˍ ꓠꓬ ꓞꓳ ꓤ ꓠꓬ ꓕꓶꓸ ꓓꓳ ꓙꓰ ꓠ ꓗꓹ ꓫꓵꓽ ꓥꓳ ꓥ꓿ ꓔꓯ ꓥꓳꓽ ꓐꓯ ꓕꓯ ꓟꓳꓻ ꓓꓳ ꓕꓲ ꓟ ꓙꓰ ꓔꓬ ꓢꓲ ꓠꓬꓲ ꓟꓳꓻ ꓓꓳ ꓖꓳ ꓟ ꓞꓼ ꓠꓽ ꓩꓴ ꓞꓳ ꓤ ꓟꓲ ꓕꓶꓸ ꓓꓳ ꓬꓰ ꓫꓵꓽ꓿ ꓖꓳ ꓟ ꓡꓰ ꓐꓰ ꓗꓷ ꓡꓰ ꓠ ꓗꓹ ꓫꓵꓽ ꓖꓳ ꓡꓱ ꓟꓲ ꓪꓴ-ꓢ ꓡꓰ ꓬꓰˍ ꓟ ꓑꓶꓸ ꓓꓴ ꓡ ꓞꓳ ꓮꓽ ꓟ ꓟꓲ ꓟꓽ ꓕꓶꓸ ꓓꓳ ꓙꓰ꓿ ꓬꓲ ꓠꓬꓲˍ ꓟꓲ ꓬꓲ ꓐꓶꓹ ꓕꓲ ꓠꓬꓲ ꓟꓬꓽ ꓖꓶ ꓡ꓿ ꓕꓱ ꓟ ꓫꓱꓸ ꓫꓱꓸ ꓟ ꓠꓬ ꓪꓴ-ꓢ ꓠꓬ ꓡ ꓞꓳ ꓔꓯ ꓠ ꓠꓹ ꓢꓲ ꓠꓬꓲ ꓡ ꓞꓳ ꓓꓰꓽ ꓘꓶꓽ ꓔꓯ ꓠ ꓠꓹ ꓢꓲ ꓠꓬꓲ ꓟꓲꓽ ꓟꓲ ꓦ ꓐ ꓔꓯ ꓠꓽ ꓡꓰ ꓝꓲˍ ꓟ ꓠꓬ ꓬꓳ-ꓫꓴ ꓧꓶꓸ ꓕꓯ ꓗꓪˍ ꓟꓲ ꓟꓽ ꓙꓳ ꓠꓬꓲ ꓙꓳ꓿ ꓬꓳ-ꓫꓴ ꓗꓸ ꓠꓯꓸˍ ꓟꓲ ꓟꓽ ꓙꓳ ꓡꓺꓳ ꓙꓳ꓿ ꓬꓳ-ꓫꓴ ꓕꓱ ꓟ ꓠꓬ ꓢꓲ ꓒꓽ ꓬꓰ-ꓢꓴ ꓬꓲ ꓶꓻ ꓥꓪꓽ ꓟꓲ ꓐꓯ ꓓꓻ ꓫꓵꓽ ꓥ꓿ ꓬꓰ-ꓢꓴ ꓔꓯ ꓠꓬ ꓬꓰ-ꓢꓴ ꓐꓯˍ ꓟ ꓠꓬ ꓦꓲ-ꓡꓲ ꓥꓳꓽ ꓗꓪ ꓚꓬꓴ ꓢꓲ ꓒꓽ ꓕꓱ ꓡꓱ ꓐꓯˍ ꓟ ꓥꓳ꓿ ꓟꓴꓽ ꓗꓪ ꓝꓲ ꓓꓴ ꓡꓰ ꓐꓯˍ ꓕꓯ ꓟ-ꓡꓲ ꓔꓯ ꓬꓲ ꓟꓬꓱ ꓬꓰ-ꓢꓴ ꓟꓬꓱ ꓖꓶ ꓕꓱ ꓡꓱ ꓐꓯˍ ꓥ꓿ ꓚꓬꓴ ꓢꓲ ꓒꓽ ꓖꓳ ꓟ ꓡꓰ ꓐꓰ ꓬꓳ-ꓫꓴ ꓔꓯˍ ꓟꓲ ꓚꓬꓴ ꓢꓲ ꓒꓽ ꓘꓷ-ꓠ ꓟꓵꓽ ꓗꓪ ꓟ ꓬꓲ-ꓢꓷ-ꓡꓰ ꓐꓴ ꓔꓯ ꓚꓬꓴ ꓙ ꓢꓴ ꓛꓴꓽ ꓙꓳ ꓢꓴ ꓔꓯ ꓧꓪꓸ ꓡꓰ ꓢꓴ ꓖꓳ ꓕꓲ ꓣꓳ ꓥ ꓟ ꓑꓶꓸ ꓓꓴ ꓬꓲ ꓐꓯ ꓘꓶꓽ ꓔꓯ ꓬꓲ ꓓꓰꓽ ꓘꓶꓽ ꓔꓯ ꓪꓴ-ꓢ ꓓꓽ ꓔꓳꓹ ꓖꓶˍ ꓟ ꓑꓶꓸ ꓓꓴ ꓖꓳ ꓕꓲ ꓠꓬꓲ ꓛꓴꓽ ꓙꓳ ꓢꓴ ꓔꓯ ꓟꓽ ꓧꓪꓸ ꓡꓰ ꓔ ꓑꓳꓸ ꓟꓲꓽ ꓟꓲ ꓟꓽ ꓖꓳ ꓓꓱꓽ ꓡꓰ ꓦ ꓐ ꓟꓲ ꓟꓽ ꓖꓳ ꓓꓱꓽ ꓡꓰ ꓓꓴ꓿ ꓖꓳ ꓟ ꓡꓰ ꓟꓽ ꓞꓲ ꓪꓽ ꓔꓲ ꓥꓪꓽ ꓪꓽ ꓟ ꓟꓲ ꓣꓴ ꓟꓶ ꓡꓳ꓿ ꓪꓽ ꓔꓲ ꓥꓪꓽ ꓪꓽ ꓟ ꓔꓯ ꓣꓴ ꓟꓶ ꓡꓰ ꓕꓯ ꓮꓸ ꓘꓴꓽ ꓗꓪ ꓘꓰꓻ ꓑꓬ ꓔ ꓟ ꓑꓶꓸ ꓓꓴ ꓮꓸ ꓘꓴꓽ ꓗꓪ ꓣꓴ ꓟꓶ ꓡꓰ ꓕꓯ ꓬꓳ-ꓫꓴ ꓡꓰ ꓧꓳꓽ ꓔꓯꓹ ꓡꓯ ꓐꓯˍ ꓟ ꓑꓶꓸ ꓓꓴ ꓧꓳꓽ ꓔꓯꓹ ꓡ ꓕꓯ ꓗꓶꓸ ꓝꓲꓸ ꓗꓪ ꓕꓳꓼ ꓝꓲˍ ꓥ ꓥ꓿ ꓪꓽ ꓔꓲ ꓖꓳ ꓥꓪꓽ ꓪꓽ ꓟ ꓔꓯ ꓕꓲ ꓟꓲ ꓛꓬ ꓝꓮꓲ ꓔ ꓠꓬ ꓝꓲ ꓠꓬꓲ ꓮ ꓕꓯ ꓟꓯꓼ ꓢꓲꓽ ꓒ ꓐꓴ ꓬꓳ-ꓫꓴˍ ꓐꓰ ꓬꓲ ꓟꓯꓼ ꓢꓲꓽ ꓒ ꓐꓴ ꓠꓬ ꓕꓲ ꓣꓳ ꓕꓲ ꓣꓳ ꓔꓲ ꓬꓲ ꓗꓶꓸ ꓝꓲꓸ ꓗꓪ ꓕꓳꓼ ꓙꓰˍ ꓫꓵꓽ꓿ ꓮꓸ ꓫꓵ ꓟꓸ ꓟꓲ ꓙꓳˍ ꓛꓴꓽ ꓙꓳ ꓢꓴ ꓔꓯ ꓧꓪꓸ ꓡꓰꓳ ꓐꓯˍ ꓟ ꓬꓲ-ꓢꓷ-ꓡꓰ ꓓꓴ ꓥ ꓫꓵꓽ꓿ ꓬꓲ-ꓢꓷ-ꓡꓰ ꓪ ꓔꓲ ꓙꓵꓽ ꓠꓬꓲꓸ ꓕꓲ ꓗꓪ ꓓꓯ ꓙꓰˍ ꓕꓯ ꓬꓲ ꓡꓰ ꓮ ꓟꓬ ꓪꓽ ꓔꓯ ꓧꓪꓸ ꓡꓰ ꓐꓷˍ ꓠꓬ ꓪ ꓔꓲ ꓖꓳ ꓟꓬ ꓪꓽ ꓟ ꓬꓲ ꓐꓬꓱꓽ ꓠꓬ ꓜꓰꓻ ꓗꓷ ꓔ ꓫꓵꓽ꓿ ꓢꓲꓹ ꓢꓲꓹ ꓗꓪ ꓛꓲ ꓔꓳꓼ ꓕꓲ ꓗꓪ ꓜꓰꓻ ꓢꓲ ꓠꓬꓲ ꓕꓲ ꓪꓽ ꓠꓬ ꓠꓬꓲꓽ ꓪꓽ ꓢ ꓪꓽ ꓡꓲ ꓪꓽ ꓕꓲ ꓮ ꓟꓬ ꓪꓽ ꓔꓯ ꓧꓪꓸ ꓡꓰ ꓠꓬ ꓖꓳ ꓟꓬ ꓪꓽ ꓟ ꓬꓲ ꓐꓬꓱꓽ ꓜꓰꓻ ꓢꓲ ꓗꓪ ꓗꓷ ꓔ ꓫꓵꓽ꓿ ꓙꓵꓽ ꓠꓬꓲꓸ ꓕꓲ ꓗꓪ ꓕꓯ ꓙꓰˍ ꓟꓲ ꓖꓳ ꓟ ꓔꓯ ꓕꓳꓼ ꓢꓲ ꓠꓬꓲ ꓓꓯ ꓙꓰ ꓠ ꓗꓹ ꓫꓵꓽ꓿ ꓖꓳ ꓟ ꓠꓬꓲ ꓧꓪꓸ ꓡꓰꓳ ꓐꓯˍ ꓟ ꓬꓲ-ꓢꓷ-ꓡꓰ ꓓꓴ꓿ ꓮ ꓕꓯ ꓬꓳ-ꓫꓴ ꓥ ꓟꓲ ꓛꓴꓽ ꓙꓳ ꓢꓴ ꓔꓯ ꓘꓷ-ꓠ ꓟꓵꓽ ꓗꓪ ꓟ ꓪ ꓔꓲ ꓛꓴꓽ ꓙꓳ ꓢꓴ ꓐꓴ ꓔꓯ ꓧꓪꓸ ꓡꓰꓳ ꓐꓯˍ ꓟ ꓢꓷ-ꓡꓰ ꓓꓴ꓿ ꓬꓲ ꓟꓯꓼ ꓢꓲꓽ ꓒ ꓐꓴ ꓔꓯˍ ꓟꓲ ꓛꓲ ꓒꓯꓹ ꓗꓪ ꓕꓳꓼ ꓙ ꓥ ꓥ ꓕꓳꓼ ꓗꓷ ꓗꓸ ꓠꓯꓸ ꓢꓲ ꓡꓰ ꓢꓰꓼ ꓩꓴ ꓗꓷ ꓥ꓿ ꓥꓳ ꓟ ꓑꓶꓸ ꓓꓴ ꓠꓬꓲꓸ ꓠꓬꓲ ꓣꓳ ꓥ ꓟꓲ ꓣꓳ ꓟꓯꓼ ꓢꓲ ꓒꓽ ꓖꓳ ꓟ ꓠꓬ ꓢꓲ ꓒꓽ ꓬꓰ-ꓢꓴ ꓥ ꓐꓷˍ ꓠꓬ ꓧꓪꓸ ꓡꓰ ꓟ ꓕꓯꓽ ꓢꓲ ꓧꓪꓸ ꓡꓰ ꓢꓴ ꓥ ꓟ ꓑꓶꓸ ꓓꓴ ꓣꓳ ꓥ ꓟꓲ ꓢꓲꓽ ꓢꓲꓽ ꓫꓬ ꓚꓬ ꓬꓲ ꓔꓯ ꓣꓱꓽ ꓙ ꓬꓲ ꓐꓯ ꓘꓶꓽ ꓔꓯ ꓠ ꓡꓳꓹ ꓒꓵꓽ ꓛꓳ꓿ ꓟꓳ-ꓫꓲ ꓠꓬ ꓪꓴ-ꓢ ꓐꓯ ꓘꓶꓽ ꓔꓯ ꓠ ꓡꓳꓹ ꓒꓵꓽ ꓛꓳ ꓗꓷ ꓟ ꓡꓰ ꓐꓰ ꓬꓳ-ꓫꓴ ꓠꓬ ꓟꓳ-ꓫꓲ ꓡꓰ ꓐꓯˍ ꓟ ꓔꓯ ꓒꓵꓽ ꓛꓳ ꓗꓷ ꓟ ꓡꓰ ꓐꓰ ꓣꓳ ꓥ ꓟꓲ ꓢꓲ ꓒꓽ ꓬꓰ-ꓢꓴ ꓡꓰ ꓣꓳ ꓔꓯ ꓖꓶ ꓡ ꓟ ꓪꓴ-ꓢ ꓐꓯ ꓘꓶꓽ ꓕꓱ ꓟ ꓔꓯ ꓣꓳ ꓠ ꓡꓳꓹ ꓒꓵꓽ ꓛꓳ ꓐꓷˍ ꓠꓬ ꓢꓲꓽ ꓫꓬ ꓟ ꓪꓴ-ꓢ ꓠꓬ ꓣꓳ ꓐꓰ ꓔꓬ ꓥꓳ꓿ ꓛꓴꓽ ꓙꓳ ꓢꓴ ꓔꓯ ꓟꓲ ꓣꓳ ꓙꓳ ꓟꓽ ꓛꓵ꓿ ꓪꓽ ꓠꓬꓲˍ ꓟ ꓪꓴ-ꓢ ꓬꓲ ꓪꓽ ꓠꓬꓲˍ ꓟ ꓠꓬ ꓣꓳ ꓔꓯ ꓛꓳ ꓞꓹ ꓥꓳ꓿ ꓧꓪꓸ ꓡꓰˍ ꓟ ꓟꓲ ꓣꓳ ꓔꓯ ꓟ ꓥꓳ꓿ ꓖꓳ ꓡꓱ ꓠꓬꓲ ꓣꓳ ꓥ ꓟꓲ ꓬꓰ-ꓢꓴ ꓔꓯ ꓛꓳˍ ꓟ ꓗꓪ ꓠꓲꓹ ꓟ ꓕꓽ ꓙꓰ ꓡꓰ꓿ ꓮ ꓡꓲ ꓫꓵꓽ ꓘꓶꓻ ꓡꓶꓽ ꓓꓴ ꓔꓳꓹ ꓜꓳˍ ꓟꓲ ꓠꓲꓹ ꓟ ꓕꓽ ꓙꓰ ꓡꓰ꓿ ꓧꓪꓸ ꓡꓰˍ ꓟ ꓠꓬ ꓣꓳ ꓐꓱ ꓶ ꓥꓳ꓿ ꓟꓲ ꓠꓯ ꓕꓱ ꓟ ꓗꓪ ꓣꓳ ꓢꓯꓸ ꓔꓬ ꓕꓯ ꓮ ꓟꓬ ꓛꓲ ꓘꓶꓻ ꓡꓶꓽ ꓓꓴ ꓔꓳꓹ ꓜꓳˍ ꓟꓲ ꓪꓴ-ꓢ ꓡꓰ ꓣꓳ ꓔꓯ ꓘꓴˍ ꓟ ꓟꓵꓽ꓾ ꓣꓳ ꓐꓱ ꓶ ꓙꓽ ꓖꓶ ꓔ ꓟ ꓟꓵꓽ꓾ ꓟꓴꓽ ꓗꓪ ꓗꓪ ꓟ ꓘꓷ-ꓠ ꓟꓵꓽ ꓔꓯ ꓔꓯꓺ ꓔ ꓟ ꓖꓳ ꓕꓲ ꓟꓵꓽ ꓗꓪ ꓐꓬꓱꓻ ꓡ ꓟꓵꓽ ꓗꓪ ꓣꓳ ꓛꓲ ꓐꓷˍ ꓠꓬ ꓧꓪꓸ ꓡꓰ ꓟ ꓢꓲ ꓒꓽ ꓐꓰ ꓕꓲ ꓪꓺꓼ ꓣꓳ ꓔꓬ ꓟꓶˍ ꓥꓳ꓿ ꓖꓳ ꓡꓱ ꓠꓬꓲ ꓠꓬꓲꓸ ꓠꓬꓲ ꓣꓳ ꓟꓳ-ꓫꓲ ꓠꓬ ꓪꓴ-ꓢ ꓡꓰ ꓬꓲ ꓔꓯ ꓫꓬꓻ ꓙ ꓢꓲ ꓠꓬꓲ ꓘꓷ-ꓠ ꓟꓵꓽ ꓘꓶꓽ ꓗꓪ ꓛꓲ ꓪꓴ-ꓢ ꓑ ꓫꓬꓼ ꓔꓯ ꓧꓳꓽ ꓗꓷ꓾ ꓪꓴ-ꓢ ꓐꓯ ꓘꓶꓽ ꓔꓯ ꓠ ꓡꓳꓸ ꓗꓷ꓿ ꓬꓳ-ꓫꓴ ꓠꓬ ꓘꓷ-ꓠ ꓟꓵꓽ ꓘꓶꓽ ꓗꓪ ꓐꓰ ꓘꓷ-ꓠ ꓟꓵꓽ ꓔꓯ ꓣꓴ ꓟꓶ ꓡꓰ ꓗꓪ ꓛꓲ ꓟꓵꓽ ꓖꓳ ꓟ ꓬꓲ-ꓢꓷ-ꓡꓰ ꓐꓴ ꓔꓯ ꓐꓱ ꓖꓶ ꓗꓷ ꓗꓪ ꓛꓲ ꓡꓯꓼ ꓪ ꓟꓵꓽ ꓟꓶ ꓡꓰ ꓗꓪ ꓛꓲ ꓕꓱ ꓡꓱ ꓠ ꓡꓳꓸ ꓒꓵꓽ ꓛꓳ ꓗꓷ ꓟ ꓡꓰ ꓐꓰ ꓪꓴ-ꓢ ꓕꓵꓼ ꓪ ꓔꓯ ꓛꓳ ꓗꓷ ꓟ ꓡꓰ ꓐꓰ ꓠꓬꓲꓸ ꓠꓬꓲ ꓣꓳ ꓥ ꓟꓲ ꓬꓲ ꓖꓳ ꓡꓱ ꓛꓳ ꓢꓲ ꓠꓬꓲ ꓟꓲ ꓠꓯ ꓕꓱ ꓟ ꓗꓪ ꓮ ꓡꓲ ꓫꓵꓽ ꓔꓳꓸ ꓙˍ ꓟꓲ ꓠꓲꓹ ꓟ ꓟꓽ ꓙꓬ ꓡꓰ ꓡꓰ ꓙꓲ ꓠꓲꓹ ꓙꓳ ꓙꓳˍ ꓡꓰ ꓧꓪꓸ ꓡꓰ ꓖꓴ ꓗꓪ ꓓꓵꓽ ꓡꓰ ꓠꓹ ꓟ ꓪꓽ ꓠꓬꓲˍ ꓟ ꓪꓴ-ꓢ ꓡꓰ ꓣꓳ ꓔꓯ ꓧꓪꓸ ꓡꓰ ꓖꓴ ꓗꓪ ꓧꓳꓽ ꓛꓲ ꓠꓹ ꓟ ꓠ ꓡꓳꓹ ꓒꓵꓽ ꓛꓳ ꓢꓴ ꓬꓰ ꓡꓯ꓾ ꓙꓲ-ꓢꓴ ꓐꓰ ꓕꓲ ꓪꓺꓼ ꓫꓱꓽ ꓢꓴ ꓬꓰ ꓡꓯ꓾ ꓬꓲ ꓔꓯ ꓛꓳ ꓢꓴ ꓬꓰ ꓡꓯ ꓐꓰ ꓕꓱ ꓡꓱ ꓢꓯꓼ ꓖꓶ ꓠꓲꓹ ꓫꓵˍ ꓟ ꓕꓲ ꓪꓽ ꓚꓬ ꓡꓰ ꓥꓳ꓿ ꓪꓽ ꓘꓴ ꓡꓯ ꓥ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓠꓴ ꓔꓯ ꓫꓸ ꓟꓳ꓿ ꓟꓳ-ꓫꓲ ꓔꓯ ꓠꓴ ꓡꓰ ꓜꓳꓽˍ ꓟ ꓝꓲꓸ ꓗꓪ ꓦꓵꓻ ꓡ ꓝꓲ ꓢꓲ ꓠꓬꓲ ꓙꓲ ꓣꓱꓽ ꓓꓴ ꓙꓳˍ ꓟ ꓦꓬꓼ ꓠꓬꓲ ꓗꓪ ꓦꓵꓻ ꓡ ꓟꓲ ꓠꓴ ꓡꓰ ꓬꓲ ꓔꓯ ꓫꓬꓻ ꓙ ꓔ ꓢꓲ ꓠꓬꓲ ꓠꓴ ꓡꓰ ꓬꓲ ꓐꓱ ꓶ ꓡꓯꓼ ꓙꓱ ꓔ ꓟ ꓟꓬꓱꓽ ꓐꓬꓱꓼ ꓘꓶꓽ ꓬꓲ ꓓꓳ ꓡꓰ ꓗꓪ ꓛꓲ ꓢꓲ ꓒꓽ ꓠꓴ ꓡꓰ ꓬꓲ ꓔꓯ ꓟꓸ ꓖꓶ ꓑꓱꓺ ꓖꓶ ꓢꓲ ꓠꓬꓲ ꓬꓲ-ꓢꓷ-ꓡꓰ ꓠꓴ ꓑ ꓫꓬꓼ ꓔꓯ ꓧꓳꓽ ꓢꓲ ꓠꓬꓲ ꓠꓴ ꓕꓵꓼ ꓪ ꓟꓸ ꓖꓶ ꓗꓷ ꓟ ꓡꓰ ꓟꓽ ꓞꓲ ꓬꓳ-ꓫꓴ ꓔꓯ ꓟꓲ ꓬꓲ ꓡꓰ ꓟꓸ ꓑꓱꓺ ꓖꓶ ꓢꓲ ꓠꓬꓲ ꓙꓲ ꓠꓲꓹ ꓙꓳ ꓙꓳˍ ꓡꓰ ꓓꓶꓽ ꓡꓯꓽ ꓧꓪ ꓟ ꓗꓪ ꓥ ꓟꓲ ꓠꓴ ꓐꓯ ꓘꓶꓽ ꓔꓯ ꓠ ꓡꓳꓹ ꓒꓵꓽ ꓛꓳˍ ꓟ ꓗꓪ ꓥ ꓟꓲ ꓡꓯꓼ ꓪ ꓟꓵꓽ ꓔꓯ ꓟꓶ ꓡꓰ ꓝꓲˍ ꓟ ꓗꓪ ꓥ ꓟꓲ ꓠꓲꓹ ꓒꓵꓽ ꓠꓲꓹ ꓡꓱ ꓡꓱˍ ꓡꓰ ꓢꓯꓼ ꓕꓵꓼ ꓗꓷ ꓢꓲ ꓠꓬꓲ ꓬꓲ ꓟꓳꓽ ꓘꓶꓽ ꓫꓵꓻ ꓘꓶꓽ ꓗꓪ ꓛꓲ ꓡ ꓕꓯ ꓥꓪ ꓐꓰ ꓥꓪ ꓕꓲ ꓦꓲ ꓢꓴ ꓠꓬ ꓪꓴ-ꓢ ꓔꓯ ꓣꓱꓽ ꓙ ꓥꓳ ꓐꓯˍ ꓟ ꓡꓰ ꓐꓰ ꓠꓬꓲꓸ ꓠꓬꓲ ꓥꓪ ꓠꓴꓽ ꓥ ꓟꓲ ꓥꓪ ꓠꓴꓽ ꓕꓲ ꓦꓲ ꓢꓴ ꓥꓪ ꓠꓴꓽ ꓥ ꓟꓲ ꓬꓳ-ꓫꓴˍ ꓡꓰ ꓐꓰ ꓢꓲ ꓒꓽ ꓠꓴ ꓔꓯ ꓣꓱꓽ ꓙ ꓢꓴ ꓒꓬꓱꓼ ꓡ ꓝꓲ꓾ ꓠꓴ ꓠꓲꓹ ꓡꓶꓽ ꓛꓳ ꓢꓴ ꓐꓴ ꓒꓬꓱꓼ ꓡ ꓝꓲ꓿ ꓖꓳ ꓡꓱ ꓕꓯ ꓥꓪ ꓠꓴꓽˍ ꓟꓲ ꓧꓪꓸ ꓡꓰ ꓖꓴ ꓗꓪ ꓡꓯꓼ ꓪ ꓟꓵꓽ ꓗꓪ ꓓꓵꓽ ꓙꓰ ꓟꓶ ꓢꓴ ꓒꓬꓱꓼ ꓡ ꓠꓹ ꓟ ꓢꓲ ꓒꓽ ꓠꓴ ꓪꓽ ꓠꓬꓲˍ ꓟ ꓠꓬ ꓕꓯ ꓟꓲ ꓥꓪ ꓠꓴꓽ ꓐꓰ ꓕꓲ ꓪꓽ ꓛꓳ ꓞꓹ ꓡꓯ ꓖꓶ ꓓꓰ ꓗꓷ ꓔꓯ ꓟꓲ ꓠꓴ ꓡꓰ ꓘꓳ ꓣꓴ ꓖꓶ ꓡꓯ꓿ ꓠ ꓡꓳꓸ ꓗꓷ ꓟ ꓐꓯ ꓘꓶꓽˍ ꓟꓲ ꓥꓪ ꓠꓴꓽ ꓠꓲꓹ ꓟ ꓗꓪ ꓚꓲ ꓟꓶ ꓡꓰ ꓢꓲ ꓒꓵꓽ ꓛꓳ ꓓꓴ ꓒꓬꓱꓼ ꓡ ꓝꓲ꓿ ꓬꓰ-ꓢꓴ ꓟꓲ ꓗꓪ ꓐꓰ ꓓꓰꓽˍ ꓥꓳ꓿ ꓒꓬꓱꓼ ꓡ ꓝꓲ꓿